ꓙꓲ-ꓢꓴ ꓔꓯ ꓧꓪ ꓧꓪ꓿ ꓣꓳ ꓮꓽ ꓙꓵ ꓢꓴ ꓒꓬꓱꓽ ꓔꓯ ꓡꓳꓸ ꓠꓬ ꓕꓯ ꓮꓽ ꓘꓶꓸ ꓠꓲꓹ ꓘꓪ ꓫꓵˍ ꓟ ꓫꓱꓸ ꓫꓱˍ ꓔꓯ ꓡꓳꓸ ꓟꓳˍ ꓥ꓿ ꓐꓹ ꓐ ꓪꓴ-ꓢ ꓔꓯ ꓣꓳ ꓫꓸ ꓟꓳ ꓡꓯ꓿ ꓙꓲ-ꓢꓴ ꓗꓪ ꓐꓰ ꓧꓶꓽ ꓐ ꓡ ꓡꓳ꓿ ꓙꓲ-ꓢꓴ ꓬꓰ-ꓢꓴ ꓗꓪ ꓐꓰ ꓡꓰ ꓣꓳ ꓢꓯꓸ ꓔꓬ ꓐ ꓡ ꓡꓳ꓿ ꓙꓲ-ꓢꓴ ꓬꓰ-ꓢꓴ ꓗꓪ ꓐꓰ ꓡꓰ ꓣꓳ ꓬꓲ ꓐ ꓡ ꓡꓳ꓿ ꓟꓽ ꓐꓳ ꓠꓴ ꓠꓬꓲ ꓣꓳ ꓙꓲ-ꓢꓴ ꓢꓴ ꓪꓴ-ꓢ ꓔꓯ ꓫꓸ ꓟꓳ ꓡꓯ꓿ ꓠꓬꓲꓸ ꓠꓬꓲ ꓢ ꓠꓬꓲ ꓟ ꓟꓴ ꓘꓶꓽ ꓗꓪ ꓥ ꓟꓲ ꓣꓳ ꓪꓴ-ꓢ ꓐꓯ ꓘꓶꓽ ꓗꓪ ꓐꓰ ꓕꓲ ꓡꓱꓸˍ ꓐꓰ ꓢꓳ ꓙ ꓡꓯꓽ ꓘꓳˍ ꓟ ꓬꓲ ꓙꓵꓹ ꓛꓲ ꓡ ꓟ ꓐꓰ ꓕꓲ ꓡꓰ ꓣꓳ ꓕꓱ ꓕꓲ ꓙꓵꓹ ꓗꓪ ꓐꓰ ꓪꓴ-ꓢ ꓐꓯ ꓘꓶꓽ ꓗꓪ ꓙꓳ ꓢꓳ ꓙ ꓡꓯꓽ ꓘꓳ ꓠꓲꓹ ꓫꓵˍ ꓟ ꓠꓬ ꓖ-ꓡ-ꓕꓲ ꓕꓳ ꓶ 6 ꓕꓱ 1 ꓝꓲꓸ ꓗꓪ ꓐꓰ 10 ꓝꓲꓸ ꓗꓪ ꓛꓲ ꓟ ꓐꓯ ꓘꓶꓽ ꓔꓯ ꓣꓳ ꓔꓲꓸ ꓖꓴ ꓡꓰ ꓓꓵꓽ ꓙ ꓠꓲꓹ ꓫꓵˍ ꓡꓳ꓿ ꓖ-ꓡ-ꓕꓲ ꓕꓳ ꓶ 5 ꓕꓱ ꓟ 1 ꓝꓲꓸ ꓗꓪ ꓐꓰ 10 ꓝꓲꓸ ꓗꓪ ꓛꓲ ꓐꓯ ꓘꓶꓽ ꓔꓯ ꓣꓳ ꓔꓱꓹ ꓠꓬꓲ ꓢꓲ ꓠꓬꓲ ꓕꓲ ꓡꓰꓸ ꓐꓰ ꓣꓳ ꓓꓵꓽ ꓙ ꓠꓬꓲ ꓓꓴ ꓬꓰ ꓡꓯ꓿ ꓔꓱ ꓗꓪ ꓟꓸ ꓟꓲ ꓕꓲ ꓟꓳꓼ ꓐꓯ ꓔ ꓟ ꓠꓬ ꓬꓲꓻ ꓙ ꓡꓯꓽ ꓘꓳ ꓠꓯꓹ ꓟ ꓟꓸ ꓟꓲ ꓐꓳ ꓔ ꓡꓳ꓿ ꓬꓲꓻ ꓙ ꓡꓯꓽ ꓘꓳ ꓠꓯꓹ ꓟ ꓟꓸ ꓟꓲ ꓕꓲ ꓟꓳꓼ ꓖꓴ ꓡꓰ ꓐꓯ ꓥꓳ꓿ ꓮ ꓠꓬꓲ ꓬꓲ ꓪꓴꓸ ꓕꓲ ꓝꓲꓸ ꓡꓰ ꓵ ꓠꓲ ꓬꓲꓼ ꓠꓬꓲ ꓐꓴ ꓡ ꓞꓳ ꓕꓲ ꓣꓳ ꓔꓯ ꓝꓴꓲ ꓕꓲ ꓫꓵꓽ ꓫꓵꓽ ꓡꓰ ꓧꓪꓸ ꓡꓰ ꓐꓷˍ ꓠꓬ ꓠꓴ ꓪꓽ ꓢꓯꓼ ꓙꓳ ꓢꓴ ꓡꓰ ꓠꓵꓽ ꓠꓲꓹ ꓣꓱꓽ ꓢꓲ ꓫꓬꓹ ꓔꓱꓹ ꓖꓶ꓿ ꓖꓳ ꓡꓱ ꓢꓲ ꓠꓴ ꓪꓽ ꓚꓲ ꓛꓬ ꓟꓲ ꓝꓴꓲ ꓗꓪ ꓟꓽ ꓓꓴꓽ ꓡꓰ ꓠꓹ ꓟ ꓜꓽ ꓟꓳ꓿ ꓠꓬꓲꓸ ꓠꓬꓲ ꓪꓴ-ꓢ ꓐꓯ ꓘꓶ ꓪꓴ-ꓢ ꓢꓲꓽ ꓫꓬ ꓕꓳ ꓗꓪ ꓡꓳꓸ ꓠꓬꓲˍ ꓕꓯ ꓣꓳ ꓕꓲ ꓣꓳ ꓡꓰ ꓕꓲ ꓣꓳ ꓬꓲ ꓙꓲꓽ ꓙꓳˍ ꓟ ꓬꓲ ꓠ ꓗꓹ ꓟ ꓬꓲ ꓚꓱꓹ ꓥ ꓠꓬ ꓟꓬꓱꓽ ꓮ ꓟꓬꓹ ꓫꓵꓽ ꓕꓱ ꓡꓱ ꓡꓳꓸ ꓟꓳˍ ꓥ꓿ ꓣꓳ ꓬꓲ ꓤ ꓬꓲ ꓠꓱ ꓐꓴ ꓥ ꓠꓬ ꓬꓲ ꓢꓲ ꓤ ꓐꓴ ꓣꓳ ꓕꓲ ꓣꓳ ꓡꓰ ꓕꓲ ꓣꓳ ꓬꓰ ꓠ ꓔ ꓟ ꓟꓬꓱꓽ ꓢꓲ ꓛꓬ ꓕꓳ ꓗꓪ ꓐꓰ ꓣꓳ ꓔꓯ ꓕꓱ ꓡꓰ ꓟꓸ ꓖꓶ ꓡ꓿ ꓠꓴ ꓪꓽ ꓠꓬ ꓕꓱ ꓡꓱ ꓬꓰ ꓠ ꓗꓹ ꓖꓳ ꓡꓱ ꓬꓰ ꓠ ꓗꓹ ꓡꓳ꓿ ꓕꓱ ꓕꓲ ꓫꓵꓽ ꓟ ꓠꓬ ꓕꓽ ꓬꓰ꓾ ꓕꓱ ꓕꓲ ꓫꓵꓽ ꓟ ꓠꓬ ꓢꓯꓼ ꓕꓵꓼ ꓠ ꓔ ꓥ ꓐꓯˍ ꓟ ꓢꓲ ꓫꓬ ꓕꓳ ꓶ ꓗꓪ ꓐꓰ ꓣꓳ ꓔꓯ ꓔꓲ ꓞꓲꓼ ꓢ ꓕꓱ ꓡꓱ ꓟꓸ ꓖꓶ ꓡ ꓥ꓿ ꓖꓳ ꓡꓱ ꓠꓬꓲ ꓬꓲ ꓪꓴꓸ ꓕꓲ ꓘꓶꓽ ꓗꓪ ꓣꓳ ꓖꓳ ꓡꓱ ꓓꓴꓽ ꓙꓽ ꓠꓲꓹ ꓫꓵˍ ꓟ ꓠꓬ ꓝꓴꓲ ꓕꓲ ꓫꓵꓽ ꓫꓵꓽ ꓗꓪ ꓓꓴꓽ ꓡꓰˍ ꓕꓯ ꓫꓬꓹ ꓔꓱꓹ ꓖꓶ ꓡꓯꓽ ꓘꓳˍ ꓟ ꓥ ꓠꓬ ꓬꓲꓻ ꓙ ꓡꓯꓽ ꓘꓳˍ ꓟ ꓬꓰ ꓠ ꓗꓹ ꓐꓷ ꓐꓯ ꓓꓴ ꓟ ꓬꓲ ꓪꓴꓸ ꓕꓲ ꓫꓵꓽ ꓗꓪ ꓖꓳ ꓡꓱ ꓓꓴꓽ ꓙꓽ ꓠꓲꓹ ꓫꓵˍ ꓥ꓿ ꓟꓲ ꓠꓯ ꓗꓪ ꓣꓳ ꓢꓯꓸ ꓔꓬ ꓟ ꓦꓬꓼ ꓠꓬꓲ ꓕꓱ ꓟ ꓗꓪ ꓧꓪꓽ ꓠꓲꓹ ꓡꓶꓽ ꓠꓯꓸ ꓘꓴꓽ ꓗꓪ ꓦꓯꓸ ꓠꓲꓹ ꓙꓵꓽˍ ꓟ ꓐꓰ ꓥ ꓠꓬ ꓢ-ꓓꓯ ꓪ ꓕꓴˍ ꓟ ꓢ-ꓓꓯ ꓡꓰ ꓪ ꓕꓴˍ ꓟ ꓮ ꓕꓯˍ ꓟꓲ ꓣꓳ ꓔꓯ ꓖꓳ ꓡꓱ ꓛꓳ ꓞꓹ ꓥ ꓐꓯ ꓠꓴ ꓟ ꓢꓲ ꓕꓳ ꓗꓪ ꓕꓱ ꓡꓱ ꓡꓳꓸ ꓟꓳˍ ꓥ꓿ ꓖꓳ ꓟ ꓐꓳ ꓠꓴ ꓠꓬꓲ ꓣꓳ ꓟꓲ ꓠꓯ ꓡ ꓞꓳ ꓕꓲ ꓣꓳ ꓡꓰ ꓕꓲ ꓣꓳ ꓘꓴꓽ ꓠꓯꓸꓼ ꓗꓪ ꓤ ꓠꓱ ꓞꓳ ꓟꓳꓽ ꓟꓽ ꓐꓯ ꓦꓯꓸ ꓠꓲꓹ ꓙꓵꓽˍ ꓟ ꓠꓲꓹ ꓟ ꓙꓳˍ ꓥ꓿ ꓦꓯꓸ ꓠꓲꓹ ꓙꓵꓽˍ ꓟ ꓠꓲꓹ ꓟ ꓙꓳˍ ꓕꓯ ꓕꓲ ꓧꓪꓹ ꓕꓲ ꓧꓪꓹ ꓣꓳ ꓡꓱꓸ ꓙꓰˍ ꓟ ꓥꓳꓽ ꓙꓰˍ ꓟ ꓣꓳ ꓡꓳꓸ ꓥꓳꓽ ꓗꓪ ꓚꓳ ꓐꓯ ꓠꓬ ꓛꓶꓼ ꓡꓱꓸ ꓬꓰˍ ꓟ ꓕꓱ ꓡꓱ ꓫꓵꓽ ꓖꓶ ꓙꓳˍ ꓟ ꓢꓲ ꓬꓰ ꓕꓳ ꓗꓪ ꓐꓰ ꓣꓳ ꓔꓯ ꓕꓱ ꓡꓱ ꓟꓸ ꓖꓶ ꓡ꓿ ꓖꓳ ꓠꓬꓲ ꓞꓳ ꓤ ꓬꓲ ꓫꓱꓹ ꓐꓯ ꓕꓯ ꓠꓬ ꓕꓱ ꓡꓱ ꓗꓹ ꓥ꓿ ꓖꓳ ꓠꓬꓲ ꓕꓲ ꓗꓪ ꓞꓳ ꓤ ꓠꓬ ꓕꓲ ꓫꓵꓽ ꓫꓵꓽ ꓗꓪ ꓟꓽ ꓡꓱꓸ ꓗꓷ ꓠꓬ ꓝꓮꓲ ꓕꓲ ꓫꓵꓽ ꓫꓵꓽ ꓗꓪ ꓡꓰ ꓗꓹ ꓡꓱꓸ ꓙꓰˍ ꓥ꓿ ꓥ ꓟꓽ ꓥ ꓬꓲꓼ ꓤ ꓠꓬꓲ ꓤ ꓐꓴ ꓣꓳ ꓓꓴꓽ ꓙꓽ ꓠꓬꓲ ꓟꓽ ꓥ꓿ ꓖꓳ ꓡꓱ ꓠꓬꓲ ꓖꓳ ꓡꓱ ꓡꓱꓸ ꓙꓰˍ ꓟ ꓥ ꓙꓳˍ ꓕꓯ ꓠꓬ ꓕꓲ ꓗꓪ ꓕꓲ ꓡꓰ ꓐꓯ ꓠꓴꓽ ꓠꓲꓹ ꓣꓱꓽ ꓢꓲ ꓠꓬꓲ ꓠꓸ ꓠꓴ ꓤ ꓟ ꓠꓲꓹ ꓟ ꓣꓱꓽ ꓢꓲ ꓠꓬꓲ ꓮ ꓡꓲ ꓐꓯ ꓫꓬꓹ ꓔꓱꓹ ꓖꓶ ꓠꓯꓹ ꓡꓳ ꓕꓱ ꓡꓰ ꓐꓯ꓿ ꓝꓮꓲ ꓕꓲ ꓫꓵꓽ ꓠꓬ ꓘꓶꓸ ꓖꓶ ꓠꓯꓹ ꓡꓳ ꓐꓯˍ ꓟꓲ ꓐꓯ ꓓꓻˍ ꓥꓳ꓿ ꓡ ꓞꓳ ꓠꓬ ꓕꓲ ꓫꓵꓽ ꓫꓵꓽ ꓗꓪ ꓡꓱꓸ ꓧꓶˍ ꓟ ꓟꓽ ꓙꓳ ꓠꓬ ꓟꓽ ꓗꓷ ꓡꓰ꓿ ꓖꓳ ꓟ ꓑꓳꓸ ꓠꓬꓲ ꓕꓲ ꓗꓪ ꓫꓬꓹ ꓔꓱꓹ ꓖꓶ ꓐꓯˍ ꓟ ꓔꓯ ꓣꓳ ꓕꓱ ꓡꓱ ꓔꓲ ꓖꓳ ꓡꓱ ꓓꓴꓽ ꓙꓽ ꓠꓬꓲ ꓡꓯ꓿ ꓫꓬꓹ ꓔꓱꓹ ꓖꓶ ꓐꓯˍ ꓟ ꓔꓯ ꓣꓳ ꓓꓴꓽ ꓙꓽ ꓠꓬꓲ ꓕꓯ ꓠꓬ ꓥ ꓠꓬ ꓶꓻ ꓤ ꓶꓻ ꓟꓲ ꓐꓯ ꓡꓰ ꓐꓯˍ ꓟ ꓖꓴ ꓙꓴ ꓠꓲꓹ ꓫꓵ ꓕꓲ ꓫꓵꓽ ꓫꓵꓽ ꓐꓬ ꓡꓰˍ ꓕꓯ ꓫꓬꓹ ꓔꓱꓹˍ ꓟ ꓚꓲ ꓥꓳ ꓗꓪ ꓟꓲ ꓖꓳ ꓡꓱ ꓙꓳˍ ꓐꓯˍ꓿ ꓝꓮꓲ ꓕꓲ ꓟ ꓡ ꓞꓳ ꓕꓲ ꓣꓳ ꓣꓳ ꓥ ꓠꓬ ꓛꓲ ꓒꓯꓹ ꓡꓯꓼ ꓒꓯꓹ ꓘꓳꓻ ꓬꓰ ꓕꓯ ꓫꓬꓹ ꓝꓸ ꓖꓶˍ ꓟ ꓫꓬꓹ ꓑꓱ ꓖꓶˍ ꓟ ꓕꓱ ꓟ ꓔꓯ ꓥ ꓟꓲ ꓐꓯ ꓬꓰ ꓥ ꓐꓯ ꓠꓴ ꓚꓲ ꓥꓳꓽ ꓗꓪ ꓖꓳ ꓡꓱ ꓖꓳ ꓡꓱ ꓟꓸ ꓖꓶ ꓡ꓿ ꓖꓳ ꓟ ꓑꓳꓸ ꓠꓬꓲ ꓚꓲ ꓥꓳꓽ ꓗꓪ ꓖꓳ ꓡꓱ ꓙꓳˍ ꓟ ꓡꓰ ꓐꓰ ꓥ ꓠꓬ ꓡ ꓞꓳ ꓕꓲ ꓣꓳ ꓣꓳ ꓔꓯ ꓠꓬ ꓛꓲ ꓒꓯꓹ ꓡꓯꓼ ꓒꓯꓹ ꓘꓳꓻ ꓡꓰ ꓕꓯ ꓥꓳ꓾ ꓛꓲ ꓒꓯꓹ ꓡꓯꓼ ꓒꓯꓹ ꓘꓳꓻ ꓡꓰ ꓕꓯ ꓠꓬ ꓑꓱꓹ ꓠꓬꓲ ꓥꓳ ꓗꓹ ꓫꓵꓸ ꓠꓬꓲ ꓠꓴ ꓟꓽ ꓕꓲ ꓠꓬꓲ ꓐꓯ ꓢꓲ ꓠꓬꓲ ꓣꓳ ꓗꓹ ꓫꓵꓸ ꓠꓬꓲ ꓐꓯ ꓠꓬꓲ ꓑꓱꓹ ꓠꓬꓲ ꓬꓰ ꓡ ꓐꓯˍ ꓟꓲ ꓬꓲ ꓛꓲ ꓒꓯꓹ ꓡꓯꓼ ꓒꓯꓹ ꓘꓳꓻ ꓬꓰ ꓟ ꓕꓲ ꓟ ꓝꓸ ꓟꓽ ꓐ ꓡ꓿ ꓥ ꓟ ꓥ ꓬꓲ ꓤ ꓬꓲ ꓤ ꓖꓳ ꓡꓱ ꓐꓯ ꓥ ꓟꓲ ꓬꓲ ꓔꓯ ꓣꓳ ꓜꓳꓽ ꓤ ꓫꓬꓹ ꓑꓱ ꓖꓶ ꓥ ꓫꓬꓹ ꓑꓳ ꓖꓶ ꓠꓬ ꓞꓲꓼ ꓬꓲ ꓫꓵꓽ ꓬꓲ ꓙꓰ ꓧꓪ ꓤ ꓠꓲ ꓫꓬꓹ ꓖꓶ ꓕꓯ ꓠꓬ ꓮ ꓡꓲ ꓥ ꓟꓲ ꓝꓸ ꓡꓰ ꓟ ꓙꓳˍ ꓡꓳ꓿ ꓠꓯ ꓞꓲꓼ ꓬꓲ ꓫꓵꓽ ꓬꓲ ꓙꓰ ꓧꓪ ꓖꓶ ꓢꓲ ꓠꓬꓲ ꓫꓬꓹ ꓖꓶ ꓕꓯ ꓠꓬ ꓝꓸ ꓡꓰ ꓟ ꓓꓻ ꓡꓰ ꓟ ꓙꓳˍ ꓡꓳ ꓐꓯ ꓚꓲ ꓥꓳ ꓗꓪ ꓕꓱ ꓡꓱ ꓢꓳ ꓟꓶˍ꓿ ꓮ ꓖꓳ ꓟ ꓫꓱ ꓫꓱˍ ꓐꓰ ꓡ ꓞꓳ ꓕꓲ ꓣꓳ ꓥꓳ ꓕꓲ ꓫꓵꓽ ꓫꓵꓽ ꓝꓴꓲ ꓗꓪ ꓡꓱꓸ ꓙꓰ ꓕꓯ ꓐꓶꓽ ꓙ ꓡꓱꓸ ꓙꓰ ꓕꓯ ꓦ ꓢꓯꓼ ꓙꓳ ꓢꓴ ꓐꓯˍ ꓟ ꓥ꓿ ꓐꓯ ꓠꓲꓹ ꓫꓵˍ ꓟ ꓠꓬ ꓕꓲ ꓣꓳ ꓛꓳꓽ ꓕꓲ ꓣꓳ ꓫꓬꓹ ꓔꓱꓹ ꓡꓯꓽ ꓘꓳˍ ꓟ ꓥ꓾ ꓫꓬꓹ ꓙ ꓡꓯꓽ ꓘꓳˍ ꓟ ꓠꓲꓹ ꓟ ꓙꓳ ꓠꓹ ꓟ ꓥ ꓡꓳ꓿ ꓠꓬꓲ ꓕꓲ ꓧꓪꓹ ꓕꓲ ꓧꓪꓹ ꓡ ꓞꓳ ꓕꓲ ꓣꓳ ꓣꓳ ꓦ ꓗꓪ ꓛꓲ ꓕꓲ ꓢꓴ ꓜꓳꓽˍ ꓕꓯ ꓥ ꓠꓬ ꓬꓲ ꓔꓯ ꓡ ꓞꓳ ꓬꓲ ꓫꓱꓹ ꓠꓬ ꓡꓰ ꓚ꓿ ꓡ ꓞꓳ ꓬꓲ ꓫꓱꓹ ꓠꓬ ꓬꓲ ꓔꓯ ꓐꓯ ꓕꓽˍ ꓟ ꓦꓶ ꓠꓴ ꓮꓽ ꓫꓵ ꓕꓽ ꓬꓰ ꓐꓯ ꓥꓳ ꓡꓯ꓾ ꓕꓱ ꓡꓱ ꓗꓷ ꓡ ꓐꓯ ꓥꓳ ꓡꓯ ꓐꓯˍ ꓟ ꓡ ꓞꓳ ꓬꓲ ꓫꓱꓹ ꓠꓬ ꓕꓱ ꓡꓱ ꓚ ꓥ꓿ ꓢꓲ ꓬꓰ ꓕꓳ ꓗꓪ ꓐꓯ ꓕꓯ ꓠꓬ ꓕꓱ ꓡꓱ ꓟꓽ ꓥ ꓐ꓿ ꓕꓲ ꓣꓳ ꓛꓳꓽ ꓕꓲ ꓣꓳ ꓮ ꓡꓲ ꓐꓯ ꓫꓬꓹ ꓔꓱꓹ ꓡꓯꓽ ꓘꓳˍ ꓟ ꓝꓮꓲ ꓕꓲ ꓫꓵꓽ ꓠꓬ ꓘꓶꓽ ꓠꓴꓽ ꓠꓲꓹ ꓠꓴꓽˍ ꓟ ꓗꓪ ꓐꓰ ꓫꓬꓹ ꓔꓱꓹ ꓙ꓿ ꓬꓲ ꓡꓱꓸ ꓙꓰˍ ꓟ ꓘꓴꓽ ꓠꓯꓸꓼ ꓗꓪ ꓕꓲ ꓫꓵꓽ ꓫꓵꓽ ꓜꓻ ꓝꓴꓲ ꓡꓰ ꓜꓻ ꓠꓬꓲˍ ꓟ ꓘꓴꓽ ꓠꓯꓸꓼ ꓗꓪ ꓓꓴꓽ ꓙꓰˍ ꓕꓯ ꓣꓳꓽ ꓠꓲ ꓥ ꓠꓬ ꓑꓱꓹ ꓠꓬꓲ ꓬꓲ ꓫꓵꓹ ꓙꓰ ꓬꓲ ꓔꓯ ꓕꓼ ꓠꓬꓲ ꓥ ꓬꓲ ꓔꓯ ꓗꓹ ꓫꓵꓸ ꓠꓬꓲ ꓬꓰ ꓗꓷ ꓥꓳ ꓐꓯ ꓠꓬ ꓪꓽ ꓜꓲ ꓪꓽ ꓜꓲ ꓥ ꓛꓬ ꓟꓸ ꓒꓲꓽ ꓫꓱ ꓫꓱ ꓗꓰꓹ ꓬꓰˍ ꓟ ꓪꓴ-ꓢ ꓔꓯ ꓟꓳꓸ ꓪ ꓜꓲ ꓶꓼ ꓙꓰˍ ꓟ ꓙꓳˍ ꓡꓳ꓿ ꓖꓳ ꓟ ꓑꓶꓸ ꓓꓴ ꓠꓬꓲ ꓠꓲꓹ ꓠꓴꓽ ꓠꓲꓹ ꓠꓲꓹ ꓠꓴꓽ ꓠꓲꓹ ꓠꓴꓽˍ ꓟ ꓗꓪ ꓐꓰ ꓬꓲ ꓔꓯ ꓔꓱꓹ ꓶ ꓙꓽˍ ꓟ ꓙꓲˍ ꓟ ꓚꓱꓹ ꓗꓪ ꓧꓳꓽ ꓟꓸ ꓖꓶˍ ꓟ ꓙꓳ ꓠ ꓗꓹ ꓥ ꓐꓯ ꓠꓴ ꓟ ꓬꓲ ꓪꓴꓸ ꓕꓲ ꓘꓶꓽ ꓗꓪ ꓖꓳ ꓡꓱ ꓢꓳ ꓟꓶˍ ꓡꓳ꓿ ꓝꓮꓲ ꓟꓽ ꓞꓲ ꓝꓴꓲ ꓗꓪ ꓓꓴꓽ ꓡꓰ ꓢꓴ ꓔꓯ ꓥ ꓠꓬ ꓫꓵꓽ ꓪꓴ ꓕꓱ ꓟ ꓔꓯ ꓣꓳ ꓗꓪꓽ ꓫꓵꓽˍ ꓕꓯ ꓣꓳ ꓫꓬꓹ ꓔꓱꓹ ꓙꓽˍ ꓕꓯ ꓥ ꓟꓲ ꓚꓲ ꓛꓬ ꓥ ꓟꓲ ꓮ ꓡꓲ ꓐꓯˍ ꓝꓴꓲ ꓟꓽ ꓠꓷꓼ ꓡꓰ ꓠꓹ ꓟ ꓣꓳ ꓥ ꓟꓲ ꓗꓪ ꓟꓽ ꓓꓴꓽ ꓡꓰ ꓠꓹ ꓟ ꓮ ꓡꓲ ꓐꓯ ꓦ ꓜꓽ ꓟꓳ ꓠ ꓗꓹ ꓡꓳ ꓐꓯ ꓓꓴ ꓟ ꓥ꓿ ꓬꓲ ꓪꓴꓸ ꓕꓲ ꓫꓵꓽ ꓗꓪ ꓕꓱ ꓡꓱ ꓡꓳꓸ ꓟꓳˍ ꓥ꓿ ꓝꓮꓲ ꓠꓬꓲ ꓝꓲꓸ ꓕꓲ ꓝꓲꓸ ꓗꓪ ꓡꓰ ꓡꓳꓸ ꓟꓳˍ ꓥ ꓐꓯ ꓠꓬ ꓠꓴ ꓪꓽ ꓠꓬ ꓶꓻ ꓟꓯꓻ ꓙ ꓡꓯꓽ ꓘꓳ ꓢꓲ ꓙꓲ-ꓢꓴ ꓬꓲ ꓙꓵꓽ ꓗ ꓬꓰ ꓐꓲ ꓡꓰ ꓝꓲ ꓕꓱ ꓡꓱ ꓐꓯ ꓦ ꓐ꓿ ꓶꓻ ꓟꓯꓻ ꓙ ꓡꓯꓽ ꓘꓳ ꓐꓯˍ ꓟ ꓮꓽ ꓢꓳꓸ ꓕꓲ ꓝꓲꓸ ꓗꓪ ꓐꓯ ꓔ ꓟ ꓠꓯ ꓔꓲ ꓖꓪ ꓟ ꓐꓯ ꓘꓶꓽ ꓥ ꓡꓳ꓿ ꓦ ꓗꓪ ꓐꓶꓽ ꓙ ꓡꓱꓸ ꓗꓷ ꓕꓯ ꓫꓱꓸ ꓤ ꓢꓲ ꓠꓬꓲ ꓫꓬꓹ ꓔꓱꓹ ꓖꓶˍ ꓟ ꓔꓯ ꓥ ꓟꓲ ꓖꓴ ꓔ ꓟ ꓐꓯ ꓘꓶꓽ ꓥ ꓡꓳ꓿ ꓠꓴ ꓪꓽ ꓠꓬ ꓶꓻ ꓟꓯꓻ ꓙ ꓡꓯꓽ ꓘꓳ ꓢꓲ ꓙꓲ-ꓢꓴ ꓬꓲ ꓙꓵꓽ ꓗ ꓬꓰ ꓐꓲ ꓡꓰ ꓝꓲ ꓕꓱ ꓡꓱ ꓐꓯ ꓦ ꓥ꓿ ꓧꓪꓽ ꓗꓳꓹ ꓓꓵꓽ ꓗꓪ ꓥ ꓟꓽ ꓞꓲ ꓧꓪꓽ ꓗꓳꓹ ꓓꓵꓽ ꓗꓪ ꓥ ꓟꓲ ꓫꓸ ꓙꓵ ꓟꓶꓽ ꓙꓲˍ ꓟ ꓥꓳ꓿ ꓧꓪꓽ ꓗꓳꓹ ꓓꓵꓽ ꓕꓲ ꓒꓳꓹ ꓗꓪ ꓥ ꓟꓲ ꓖꓳ ꓡꓱ ꓫꓵꓽ ꓔꓳꓹ ꓜꓳꓽˍ ꓟ ꓙꓳˍ꓿ ꓐꓯ ꓠꓲꓹ ꓫꓵˍ ꓟ ꓠꓬ ꓧꓪꓽ ꓗꓳꓹ ꓓꓵꓽ ꓕꓲ ꓒꓳꓹ ꓗꓪ ꓥ ꓟꓲ ꓫꓸ ꓙꓵ ꓟꓶꓽ ꓙꓲˍ ꓟ ꓔꓳꓹ ꓜꓳꓽˍ ꓕꓯ ꓫꓱꓸ ꓤ ꓡꓯꓽ ꓘꓳˍ ꓟ ꓕꓱ ꓟ ꓔꓯ ꓥ ꓟꓲ ꓐꓯ ꓔ ꓟ ꓕꓱ ꓡꓱ ꓡꓳꓸ ꓟꓳˍ ꓥ꓿ ꓶꓻ ꓟꓯꓻ ꓙ ꓡꓯꓽ ꓘꓳ ꓐꓯ ꓕꓯ ꓠꓬ ꓬꓲ ꓥꓳꓽ ꓡꓰ ꓞꓳꓹ ꓡꓰˍ ꓟ ꓬꓲ ꓝꓴꓲ ꓕꓱ ꓟ ꓠꓯꓸ ꓣꓳ ꓟꓯꓻ ꓟꓯꓻ ꓣꓳˍ ꓟꓲ ꓖꓳ ꓟ ꓔ ꓬꓰ ꓢꓲ ꓠꓬꓲ ꓣꓳ ꓟꓯꓻ ꓐꓯˍ ꓟ ꓠꓬ ꓟꓽ ꓥ꓿ ꓐꓯ ꓠꓲꓹ ꓫꓵˍ ꓟ ꓠꓬ ꓡ ꓞꓳ ꓕꓲ ꓣꓳ ꓣꓳ ꓠꓬ ꓠꓲꓹ ꓫꓸ ꓟꓬ ꓫꓸ ꓓꓴ ꓬꓲ ꓫꓵꓽ ꓬꓲ ꓙꓰ ꓔꓳꓹ ꓜꓳꓽˍ ꓕꓯ ꓶꓻ ꓕꓱ ꓟ ꓟꓯꓸ ꓟꓽ ꓘꓴ ꓗꓪ ꓛꓲ ꓕꓱ ꓡꓱ ꓫꓵꓽ ꓫꓸ ꓙꓵ ꓔꓬ ꓟ ꓥ ꓕꓱ ꓡꓱ ꓫꓵꓽˍ ꓟꓲ ꓟꓽ ꓙꓳ ꓠꓬ ꓟꓽ ꓗꓷ ꓡꓰ꓿ ꓖꓳ ꓡꓱ ꓕꓯ ꓕꓲ ꓣꓳ ꓛꓳꓽ ꓕꓲ ꓣꓳ ꓮ ꓡꓲ ꓐꓯ ꓠꓲꓹ ꓗꓳꓸ ꓖꓶ ꓡꓯꓽ ꓘꓳˍ ꓟ ꓕꓲ ꓣꓳ ꓛꓳꓽ ꓕꓲ ꓣꓳ ꓮ ꓡꓲ ꓐꓯ ꓐꓯ ꓟꓸ ꓖꓶ ꓡꓯꓽ ꓘꓳ ꓢꓲ ꓠꓬꓲ ꓬꓲꓼ ꓤ ꓠꓬꓲ ꓤ ꓐꓴ ꓕꓱ ꓟ ꓕꓱ ꓡꓰ ꓥ ꓪ꓾ ꓕꓱ ꓕꓲ ꓙꓵꓽ ꓟ ꓠꓬ ꓕꓱ ꓡꓰ ꓥ ꓪ꓾ ꓠꓴ ꓥꓳꓽ ꓡꓰ ꓛ ꓡꓰˍ ꓟ ꓠꓬ ꓕꓱ ꓡꓰ ꓗꓷ ꓡꓰˍ ꓟ ꓠꓴ ꓕꓱ ꓡꓱ ꓬꓰ ꓔꓬ ꓥꓳ ꓐꓯ ꓠꓬ ꓕꓱ ꓟꓬ ꓛꓲ ꓘꓴꓽ ꓠꓯꓸꓼ ꓗꓪ ꓓꓵꓽ ꓙꓰˍ ꓟ ꓐꓯ ꓢꓲ ꓬꓲ ꓔꓯ ꓐꓯ ꓟꓸ ꓖꓶˍ ꓟ ꓥꓳ꓿ ꓬꓲ ꓔꓯ ꓫꓬꓹ ꓔꓱꓹ ꓖꓶˍ ꓟ ꓬꓲ ꓔꓯ ꓑꓱꓺ ꓖꓶˍ ꓟ ꓮꓽ ꓙꓵ ꓠꓬ ꓣꓳ ꓶꓻ ꓟꓯꓻ ꓙ ꓡꓯꓽ ꓘꓳˍ ꓟ ꓥ ꓡꓳ꓿ ꓫꓸ ꓢꓴ ꓔꓯ ꓠꓬ ꓡꓰ ꓬꓰ ꓫꓱꓸ ꓤ ꓢꓲ ꓠꓬꓲ ꓬꓲꓻ ꓙ ꓕꓱ ꓟ ꓠꓬ ꓣꓳ ꓶꓻ ꓟꓯꓸ ꓡꓯꓽ ꓘꓳˍ ꓟ ꓥ ꓡꓳ꓿ ꓔꓯꓹ ꓟ ꓝꓲ ꓙꓲ-ꓢꓴ ꓙꓵꓽ ꓗ ꓗꓪ ꓬꓰ ꓐꓲ ꓡꓰ ꓝꓲ ꓕꓱ ꓡꓱ ꓐꓯˍ꓿ ꓮ ꓠꓬꓲ ꓕꓱ ꓟ ꓠꓬ ꓙꓵꓽ ꓗ ꓕꓱ ꓟ ꓠꓬ ꓮꓸ ꓫꓵ ꓔꓯ ꓐꓯˍ ꓥ ꓐꓯ ꓕꓯ ꓠꓬ ꓮꓽ ꓠꓱ ꓟ ꓟꓳ-ꓫꓲ ꓙꓵꓽ ꓗ ꓔꓯ ꓐꓯˍ ꓟ ꓟꓽ ꓥ꓿ ꓠꓬꓲꓸ ꓠꓬꓲ ꓘꓶꓽ ꓫꓵꓽ ꓫꓵꓽ ꓗꓪ ꓙꓲ-ꓢꓴ ꓠꓵꓻ ꓠꓲꓹ ꓙꓵꓽ ꓗ ꓔꓯ ꓐꓯˍ ꓟ ꓥꓳ ꓐꓰ ꓣꓳ ꓠꓲꓹ ꓟ ꓪ ꓖꓳ ꓡꓱ ꓓꓴꓽ ꓙꓽ ꓔ ꓡꓯ꓿ ꓖꓳ ꓟ ꓑꓳꓸ ꓠꓲ ꓙꓲ-ꓢꓴ ꓙꓵꓽ ꓗ ꓔꓯ ꓬꓰ ꓐꓲ ꓡꓰ ꓝꓲ ꓕꓱ ꓡꓱ ꓐꓯˍ꓿ ꓔꓯꓹ ꓟꓽ ꓞꓲ ꓕꓱ ꓗꓪ ꓬꓳ-ꓦ ꓕꓳ 15 ꓕꓱ 12 ꓝꓲꓸ ꓗꓪ ꓠꓬ ꓡꓱ ꓐꓯˍ꓿ ꓠꓴ ꓪꓽ ꓚꓲ ꓛꓬ ꓔꓯ ꓠꓲꓹ ꓠꓴˍ ꓟ ꓡꓰ ꓐꓰ ꓢꓴ ꓔꓯˍ ꓟꓬꓽ ꓡꓰ ꓐꓯˍ꓿ ꓠꓲꓹ ꓠꓴ ꓕꓱ ꓡꓱ ꓐꓯˍ꓿ ꓮ ꓠꓬꓲ ꓙꓲ-ꓢꓴ ꓙꓵꓽ ꓗ ꓔꓯ ꓬꓰ ꓐꓲ ꓡꓰ ꓝꓲˍ ꓟ ꓕꓱ ꓟ ꓠꓬ ꓕꓲ ꓣꓳ ꓛꓳꓽ ꓕꓲ ꓣꓳ ꓡꓰ ꓐꓯˍ꓿ ꓙꓲ-ꓢꓴ ꓠꓵꓻ ꓠꓲꓹ ꓗꓪ ꓐꓰ ꓠꓲꓹ ꓠꓴ ꓡꓯꓽ ꓘꓳ ꓢꓲ ꓬꓰ ꓙ ꓡꓯꓽ ꓘꓳˍ ꓟ ꓫꓬꓹ ꓔꓱꓹ ꓙ ꓡꓯꓽ ꓘꓳˍ ꓟ ꓕꓯ ꓟ ꓔꓯ ꓐꓯˍ ꓟ ꓥꓳ꓿ ꓙꓲ-ꓢꓴ ꓙꓵꓽ ꓗ ꓔꓯ ꓬꓰ ꓐꓲ ꓡꓰ ꓝꓲ ꓐꓯ ꓕꓯ ꓠꓬ ꓢꓯꓹ ꓕꓳ ꓗꓪ ꓕꓱ ꓡꓱ ꓐꓯˍ ꓥ꓿ ꓙꓲ-ꓢꓴ ꓙꓵꓽ ꓗ ꓔꓯ ꓛꓳ ꓐ ꓡ ꓔ ꓑꓳꓸ ꓛꓳ ꓟꓽ ꓐꓯˍ꓿ ꓮ ꓡꓲ ꓐꓯˍ꓾ ꓬꓰ ꓐꓲ ꓡꓰ ꓝꓲ ꓐꓱ ꓫꓵꓽ꓿ ꓮ ꓕꓯ ꓥ ꓟꓲ ꓛꓳ ꓠꓹ ꓟ ꓥ ꓡꓳ꓿ ꓣꓳ ꓛꓳ ꓐ ꓡ ꓔ ꓑꓳꓸ ꓡꓰ ꓛꓳ ꓐꓯˍ ꓟ ꓠꓽ ꓟꓽ ꓥ꓿ ꓖꓳ ꓡꓱ ꓠꓬꓲ ꓮꓽ ꓢꓴ ꓕꓲ ꓝꓲꓸ ꓠꓬꓲꓽ ꓝꓲꓸ ꓗꓪ ꓐꓯˍ ꓟ ꓐꓰ ꓫꓱ ꓫꓱˍ ꓡ ꓞꓳ ꓕꓲ ꓣꓳ ꓥꓳꓽ ꓙꓬ ꓕꓯ ꓣꓳ ꓫꓬꓹ ꓔꓱꓹ ꓖꓶˍ ꓟ ꓥ꓾ ꓖꓳ ꓟꓳꓸ ꓖꓶˍ ꓟ ꓪꓴ-ꓢ ꓚꓱꓹ ꓗꓪ ꓬꓲꓼ ꓡ ꓠꓹ ꓟ꓾ ꓪꓴ-ꓢ ꓚꓱꓹ ꓗꓪ ꓡꓽ ꓡ ꓠꓹ ꓟ ꓬꓲ ꓚꓱꓹ ꓖꓳ ꓟꓸ ꓖꓶ ꓡꓯꓽ ꓘꓳˍ ꓟ ꓘꓴꓽ ꓠꓯꓸꓼ ꓗꓪ ꓠꓬ ꓠꓵꓻ ꓠꓲꓹ ꓗꓪ ꓐꓰ ꓫꓬꓹ ꓔꓱꓹ ꓖꓶ ꓡꓯꓽ ꓘꓳ ꓐꓰ ꓐꓯˍ ꓟ ꓣꓳ ꓕꓱ ꓡꓱ ꓢꓳ ꓟꓶˍ ꓟ ꓥꓳ꓿ ꓝꓮꓲ ꓕꓲ ꓟ ꓠꓬ ꓞꓹ ꓝꓲꓸ ꓡꓲ ꓝꓲꓸ ꓗꓪ ꓠꓬ ꓡꓰ ꓐꓯˍ꓾ ꓡ ꓞꓳ ꓕꓲ ꓣꓳ ꓮꓸ ꓫꓵˍ ꓟꓲ ꓟꓽ ꓥ ꓢꓲ ꓬꓲ ꓠꓬ ꓓꓻ ꓒ ꓥ ꓡꓳ ꓓꓴꓽ ꓙˍ ꓕꓯ ꓠꓽ ꓚꓲ ꓛꓬ ꓔꓯ ꓗꓷˍ ꓟ ꓥ ꓡꓳ꓿ ꓮ ꓡꓲ ꓕꓲ ꓣꓳ ꓥ ꓟꓲ ꓬꓲ ꓚꓲ ꓛꓬ ꓬꓰˍ ꓟ ꓔꓯ ꓜꓻ ꓠꓬꓲ ꓗꓷ ꓗꓸ ꓠꓯꓸ ꓢꓲˍ ꓡꓰ ꓘꓶꓽ ꓘꓹ ꓑꓶꓸ ꓙꓳˍ ꓠꓬ ꓬꓲ ꓚꓲ ꓛꓬ ꓙꓲˍ ꓟ ꓟꓬꓱꓽ ꓗꓪ ꓘꓶꓽ ꓘꓹ ꓠꓯꓹ ꓡꓳ꓿ ꓢꓴ ꓔꓯ ꓔꓯ ꓡꓯꓽ ꓘꓳ ꓟꓽ ꓛꓲ꓿ ꓟꓸ ꓟꓲ ꓕꓱ ꓠꓬꓲꓽ ꓝꓲꓸ ꓗꓪ ꓡꓳꓸ ꓠꓬꓲ ꓕꓯ ꓠꓬ ꓠꓬꓲꓸ ꓠꓬꓲ ꓣꓳ ꓙꓲ-ꓢꓴ ꓢꓲ ꓤ ꓮꓽ ꓙꓵ ꓢꓴ ꓠꓬ ꓡꓰ ꓐꓯˍ ꓬꓲ ꓕꓲ ꓡꓰˍ ꓥꓳ ꓐꓰ ꓫꓵꓽ ꓥꓳ꓿ ꓠꓬꓲꓸ ꓠꓬꓲ ꓣꓳ ꓦ ꓡꓱ ꓢꓴ ꓐꓴ ꓣꓳ ꓮ ꓡꓲ ꓕꓲ ꓣꓳ ꓥ ꓟꓲ ꓕꓲ ꓡꓰˍ ꓥꓳ꓿ ꓚꓲ ꓛꓬ ꓑꓴꓽ ꓚꓰꓼ ꓠꓹ ꓟ ꓚꓲ ꓛꓬ ꓘꓶꓽ ꓘꓹ ꓠꓹ ꓟ ꓟꓽ ꓥ꓿ ꓝꓲ ꓓꓴ ꓒꓳ-ꓡꓳ ꓠꓲꓹ ꓐꓯˍ ꓟ ꓫꓱ ꓫꓱˍ ꓙꓲ-ꓢꓴ ꓠꓯꓸꓼ ꓗꓪ ꓠꓬ ꓡꓰ ꓐꓯˍ ꓥꓪ ꓘꓶꓽ ꓘꓹ ꓡꓳ ꓐꓯˍ ꓟ ꓐꓰ ꓕꓲ ꓡꓰ ꓠꓬꓲꓸ ꓠꓬꓲ ꓡ ꓞꓳ ꓕꓲ ꓣꓳ ꓡ ꓞꓳ ꓕꓲ ꓣꓳ ꓐꓯ ꓡ ꓞꓳ ꓕꓲ ꓣꓳ ꓠꓬ ꓮ ꓘꓶꓸ ꓮ ꓡꓲ ꓐꓯ ꓢꓯꓼ ꓐ ꓡ ꓮ ꓘꓶꓸ ꓑꓴꓽ ꓔꓲꓽ ꓐ ꓡꓳ ꓫꓵꓽ꓿ ꓮ ꓘꓶꓸ ꓘꓶꓽ ꓘꓹ ꓓꓳ ꓫꓵꓽ꓿ ꓟꓽ ꓢꓷꓸ ꓟ ꓔꓯ ꓢꓷꓸˍ ꓡꓳ꓿ ꓟꓽ ꓗꓴꓸˍ ꓟ ꓔꓯ ꓗꓴꓸˍ ꓡꓳ꓿ ꓢꓲ ꓗꓪ ꓐꓯ ꓠꓬ ꓓꓻ ꓒ ꓥꓳ ꓥꓪ ꓠꓬ ꓓꓻ ꓒ ꓥꓳ ꓐꓰ ꓓꓴꓽ ꓙꓽ ꓕꓯ ꓠꓬ ꓬꓲ ꓚꓲ ꓛꓬ ꓠꓬ ꓡꓰ ꓐꓯ ꓗꓶꓸ ꓢꓴ ꓥ ꓡꓳ ꓕꓱ ꓡꓱ ꓐꓰ ꓕꓱ ꓟ ꓥ ꓟꓬꓽ ꓢꓴ ꓕꓲ ꓝꓲꓸ ꓟ ꓔꓯ ꓗꓳꓸ ꓐꓳ ꓗꓳꓸ ꓐꓳ ꓝꓸ ꓩꓴ ꓡ ꓟ ꓐꓯ ꓘꓶꓽ ꓔꓲ ꓥꓳ ꓬꓲꓼ ꓤ ꓠꓬꓲ ꓤ ꓐꓴ꓿ ꓮꓸ ꓫꓵ ꓟꓽ ꓓ ꓡ ꓐꓯˍ ꓟꓲ ꓚꓲ ꓛꓬ ꓠꓬ ꓮ ꓡꓲ ꓐꓯ ꓓꓻ ꓢꓴ ꓥ ꓠꓬ ꓚꓲ ꓛꓬ ꓠꓬ ꓙꓲ ꓫꓬꓹ ꓢꓴ ꓕꓲ ꓣꓳ ꓥꓳ ꓐꓰ ꓚꓬꓹ ꓢꓲ ꓠꓬꓲ ꓟꓽ ꓥ꓿ ꓮꓽ ꓢꓴ ꓡꓱꓸ ꓙꓰ ꓢꓴ ꓖꓳ ꓡꓱ ꓡꓳ ꓫꓵꓽ ꓔꓯ ꓟꓳꓻ ꓟꓽ ꓟꓴ ꓢꓴ ꓥ ꓡꓳ ꓐꓯˍ꓿ ꓢꓯꓼ ꓕꓳ ꓗꓪ ꓝꓮꓲ ꓟꓽ ꓞꓲ ꓚꓲ ꓛꓬ ꓥ ꓚꓲ ꓛꓬ ꓠꓬ ꓘꓶꓽ ꓘꓹ ꓟ ꓠꓲꓹ ꓟ ꓙꓳ ꓢꓲ ꓠꓬꓲ ꓢꓴ ꓔꓯ ꓠꓬ ꓮ ꓡꓲ ꓙꓽ ꓘꓶꓽˍ ꓟ ꓠꓲꓹ ꓟ ꓙꓳˍ꓿ ꓝꓮꓲ ꓟꓽ ꓞꓲ ꓟꓲ ꓓꓳꓽ ꓧꓪ ꓟ ꓠꓲꓹ ꓟ ꓙꓳˍ꓿ ꓥ ꓠꓬ ꓢꓴ ꓔꓯ ꓔꓯ ꓡꓯꓽ ꓘꓳ ꓠꓲꓹ ꓫꓵˍ ꓟ ꓠꓲꓹ ꓟ ꓙꓳ ꓢꓴ ꓥ꓿ ꓕꓱ ꓟ ꓠꓬ ꓚꓲ ꓛꓬ ꓠꓬ ꓓꓻ ꓒ ꓥꓳ ꓐꓰ ꓚꓬꓹ ꓢꓴ ꓖꓳ ꓠꓬꓲ ꓡꓱꓸ ꓙꓰ ꓢꓴ ꓬꓲꓼ ꓤ ꓠꓬꓲ ꓤ ꓐꓴ ꓔꓯ ꓟꓳꓻ ꓟꓽ ꓟꓴ꓿ ꓠꓴ ꓓꓯꓽ ꓢꓲ ꓪ ꓥꓪ ꓙꓲ ꓫꓬꓹ ꓥ꓿ ꓕꓱ ꓟ ꓐꓯ ꓠꓲꓹ ꓫꓵ ꓕꓱ ꓟ ꓠꓬ ꓣꓳ ꓓꓴꓽ ꓙꓽ ꓛꓲ ꓡ ꓓꓴ ꓮ ꓠꓱ ꓒ-ꓡꓲ-ꓢꓷ ꓐꓴ ꓥ ꓟꓲ ꓖꓳ ꓡꓱ ꓥꓳ꓿ ꓬꓲ ꓪꓽ ꓠꓬ ꓮ ꓡꓲ ꓐꓯ ꓮꓸ ꓓꓲ ꓢꓲ ꓫꓬ ꓢꓴ ꓥ ꓡꓳ ꓐꓯ꓿ ꓖꓳ ꓡꓱ ꓥ ꓟꓲ ꓙꓲ-ꓢꓴ ꓡꓰ ꓬꓲ ꓪꓽ ꓔꓯ ꓡꓳꓸ ꓟꓳ ꓕꓯ ꓠꓬ ꓡꓰ ꓐꓯ ꓬꓲ ꓪꓽ ꓠꓯꓸꓼ ꓗꓪ ꓖꓳꓼˍ ꓟ ꓠꓲꓹ ꓟ ꓙꓳˍ ꓥ꓿ ꓕꓯꓽ ꓢꓲ ꓐꓯ ꓗꓪ ꓡꓰ ꓢꓲ ꓫꓬ ꓢꓲ ꓠꓬꓲ ꓠꓯꓸꓼ ꓗꓪ ꓠꓬ ꓡꓰ ꓐꓯ ꓟꓽ ꓢꓲ ꓫꓬ ꓢꓴ ꓥ꓿ ꓖꓳ ꓟ ꓐꓳ ꓠꓴ ꓒ-ꓡꓲ-ꓢꓷ ꓓꓴ ꓠꓬ ꓡꓰ ꓐꓯ ꓠꓴ ꓪꓽ ꓠꓽ ꓫꓸ ꓙꓵˍ ꓥꓳ ꓐꓱ ꓫꓵ꓿ ꓖꓳ ꓠꓬꓲ ꓔꓲ ꓗꓪ ꓥ ꓟꓲ ꓮꓽ ꓔꓳ ꓢꓯꓸ ꓢꓴ ꓥ꓾ ꓮꓽ ꓔꓳ ꓑꓴꓽ ꓚꓰꓽ ꓢꓴ ꓥꓳ꓾ ꓓꓻ ꓒ ꓥꓳ ꓐꓰ ꓚꓲ ꓛꓬ ꓐꓯ ꓠꓲꓹ ꓫꓵˍ ꓟ ꓠꓬ ꓥꓪ ꓠꓬ ꓢꓲ ꓡꓰ ꓐꓰ ꓟꓽ ꓗꓹ ꓥꓳ꓿ ꓮꓽ ꓘꓶꓸ ꓢꓲꓽ ꓫꓬ ꓢꓴ ꓥ ꓐꓰ ꓓꓴꓽ ꓙꓽ ꓢꓴ ꓠꓬ ꓢꓲ ꓒꓽ ꓟꓲꓽ ꓙꓬ ꓗꓪ ꓡꓰ ꓐꓯ ꓗꓶꓸ ꓢꓴ ꓥ ꓕꓱ ꓡꓱ ꓐꓯ꓿ ꓖꓳ ꓟ ꓐꓳ ꓓꓴ ꓠꓬꓲ ꓝꓮꓲ ꓗꓪ ꓝꓮꓲ ꓮ ꓡꓲ ꓕꓲ ꓣꓳ ꓥ ꓟꓲ ꓚꓲ ꓛꓬ ꓬꓰˍ ꓟ ꓔꓯ ꓜꓻ ꓠꓬꓲ ꓗꓷ ꓕꓯ ꓢꓲ ꓗꓷ ꓘꓹ ꓑꓶꓸ ꓙꓳˍ ꓠꓬ ꓡꓰ ꓐꓯ ꓗꓷ ꓘꓹ ꓠꓯꓹ ꓡꓳ ꓕꓱ ꓡꓱ ꓐꓯ꓿ ꓖꓳ ꓠꓬꓲ ꓣꓳ ꓮ ꓡꓲ ꓕꓲ ꓣꓳ ꓥ ꓟꓲ ꓚꓲ ꓛꓬ ꓔꓯ ꓓꓴꓽ ꓙꓽ ꓠꓬꓲ ꓠꓹ ꓔ ꓢꓴ ꓡꓱꓸ ꓙꓰˍ ꓟ ꓔꓯ ꓡꓰ ꓟꓽ ꓥ꓿ ꓣꓳ ꓚꓲ ꓛꓬ ꓔꓯ ꓥ ꓟꓲ ꓓꓴꓽ ꓙꓽ ꓠꓬꓲ ꓢꓲ ꓠꓬꓲ ꓗꓳꓸ ꓗꓷˍ ꓟ ꓗꓳꓸ ꓡ ꓟ ꓗꓪ ꓗꓳꓸ ꓡ ꓟ ꓗꓪ ꓣꓳ ꓞꓳ ꓙꓳ ꓗꓷˍ ꓟ ꓔꓯ ꓓꓴꓽ ꓙꓽ ꓠꓬꓲ ꓙꓲˍ ꓟ ꓟꓲꓽ ꓬꓰ ꓗꓳꓸ ꓡ ꓟ ꓔꓯ ꓥ ꓟꓲ ꓣꓳ ꓓꓴꓽ ꓙꓽ ꓠꓬꓲ ꓡꓯ꓿ ꓝꓮꓲ ꓟꓽ ꓞꓲ ꓡꓱꓸ ꓗꓷ ꓓꓴ ꓟꓽ ꓙꓳ ꓙꓳ ꓥꓳ꓿ ꓡꓱꓸ ꓗꓷ ꓓꓴ ꓟꓽ ꓙꓳ ꓙꓳ ꓞꓳ ꓙꓳ ꓐ ꓡ ꓟ ꓐꓰ ꓙꓲˍ ꓟ ꓟꓲꓽ ꓔꓯ ꓜꓻ ꓠꓬꓲ ꓐꓯˍ ꓟ ꓡꓰ ꓐꓰ ꓙꓲˍ ꓟ ꓟꓲꓽ ꓗꓪ ꓥ ꓟꓲ ꓣꓳ ꓧꓹ ꓧꓹ ꓐꓰ ꓙꓲ ꓙꓲ ꓐꓰ ꓬꓰ ꓐ ꓡ ꓟ ꓮꓽ ꓙꓵ ꓠꓬ ꓣꓳ ꓚꓲ ꓛꓬ ꓢꓯꓼ ꓪꓽ ꓗꓪ ꓐꓰ ꓟꓽ ꓥ꓿ ꓬꓲ ꓙꓽ ꓬꓲ ꓙꓽ ꓞꓲ ꓬꓰ ꓕꓳ ꓗꓪ ꓕꓱ ꓡꓱ ꓢꓳ ꓪ ꓥ꓿ ꓣꓳ ꓞꓳ ꓙꓳ ꓐ ꓡ ꓟ ꓟꓲ ꓙꓲˍ ꓟ ꓟꓲꓽ ꓬꓰ ꓐ ꓡ ꓟ ꓥ ꓟꓲ ꓐꓹ ꓐ ꓪꓴ-ꓢ ꓢꓯꓼ ꓪꓽ ꓗꓪ ꓐꓰ ꓥ ꓟ ꓑꓶꓸ ꓓꓴ ꓥꓪ ꓠꓬ ꓓꓻ ꓒ ꓟꓽ ꓥ ꓐꓯ ꓠꓴ ꓟ ꓟꓽ ꓥ꓿ ꓣꓳ ꓕꓱ ꓡꓱ ꓓꓵꓽ ꓙ ꓗꓴ ꓠꓽ ꓔ꓿ ꓙꓽ ꓣꓳˍ ꓟ ꓠꓲꓹ ꓟ ꓗꓪ ꓐꓰ ꓖꓳ ꓡꓱ ꓓꓵꓽ ꓙ ꓗꓴ ꓠꓽ ꓔ꓿ ꓖꓳ ꓡꓱ ꓥ ꓟꓲ ꓡ ꓞꓳ ꓕꓲ ꓧꓪꓹ ꓧꓪ ꓕꓱ ꓡꓱ ꓓꓵꓽ ꓙ ꓥ꓿ ꓡ ꓞꓳ ꓕꓲ ꓣꓳ ꓠꓬ ꓥꓪ ꓠꓬ ꓠꓶꓽ ꓛꓳ ꓕꓲ ꓛꓳ ꓡꓰ ꓐꓰ ꓟꓽ ꓗꓹ ꓕꓱ ꓡꓱ ꓓꓵꓽ ꓙ ꓢꓲ ꓠꓬꓲ ꓟꓲ ꓓꓳꓽ ꓓꓽ ꓟ ꓧꓳꓸ ꓫꓵꓽ ꓒ-ꓡꓲ-ꓢꓷ ꓐꓴ ꓠꓬ ꓡꓰ ꓐꓯ ꓥꓪ ꓠꓬ ꓝꓲ ꓮ ꓡꓲ ꓐꓯ ꓝꓲ ꓫꓬ ꓢꓴ ꓡꓰ ꓐꓰ ꓟꓽ ꓗꓹ꓿ ꓕꓲ ꓠꓬꓲ ꓢ ꓧꓪ ꓡꓰ ꓐꓯ ꓪꓽ ꓘꓴˍ ꓥ ꓞꓲ ꓐꓱ ꓥ ꓟꓲ ꓮ ꓕꓯˍ ꓟꓲ ꓟꓽ ꓛ ꓡꓰ ꓠ ꓩꓴ ꓫꓬ ꓟ ꓬꓲ ꓪꓽ ꓘꓴ ꓕꓯ ꓡꓰ ꓮꓽ ꓙꓵ ꓢꓴ ꓑ ꓙꓽ ꓠ ꓪꓽ ꓤ ꓪꓽ꓿ ꓖꓳ ꓡꓱ ꓠꓬꓲ ꓔꓯ ꓗꓪ ꓓꓻ ꓒ ꓥꓳ ꓐꓰ ꓑꓴꓽ ꓚꓰꓽ ꓢꓴ ꓘꓶꓽ ꓘꓹ ꓢꓴ ꓠꓲꓹ ꓟ ꓘꓴꓽ ꓠꓯꓸꓼ ꓗꓪ ꓠꓬ ꓖꓳ ꓡꓱ ꓙꓳˍ ꓙꓳ꓿ ꓢꓴ ꓔꓯ ꓙꓽ ꓘꓶꓽˍ ꓟ ꓢꓴ ꓔꓯ ꓔꓯ ꓡꓯꓽ ꓘꓳˍ ꓟ ꓕꓱ ꓡꓱ ꓫꓵꓽ ꓠꓲꓹ ꓟ ꓙꓳˍ ꓥ꓿ ꓖꓳ ꓡꓱ ꓥ ꓟꓲ ꓠꓬꓲꓸ ꓠꓬꓲ ꓣꓳ ꓙꓲ-ꓢꓴ ꓢꓲ ꓤ ꓚꓵ ꓕꓲ ꓣꓳ ꓘꓴꓽ ꓠꓯꓸꓼ ꓗꓪ ꓠꓬ ꓮ ꓡꓲ ꓙꓳ ꓠꓽ ꓔ꓿ ꓙꓲ-ꓢꓴ ꓠꓵꓻ ꓠꓲꓹ ꓙꓳ ꓠꓽ ꓔ꓿ ꓙꓽ ꓣꓳˍ ꓟ ꓠꓲꓹ ꓟ ꓙꓳ ꓠꓽ ꓔ꓿ ꓠꓴ ꓮ ꓟꓬ ꓛꓲ ꓓꓻ ꓐꓯˍ ꓟꓲ ꓢꓴ ꓠꓯꓸ ꓘꓪ ꓗꓪ ꓙꓽ ꓣꓳˍ ꓕꓯ ꓠꓽ ꓠꓴ ꓮꓸ ꓔꓲꓽ ꓪꓴꓽˍ ꓟ ꓬꓰ ꓐ ꓡ ꓥꓳ꓿ ꓢꓲ ꓒꓽ ꓬꓰ-ꓢꓴ ꓙꓲ-ꓢꓴ ꓥ ꓟꓲ ꓬꓲ ꓙꓽ ꓣꓳˍ ꓟ ꓠꓬ ꓬꓲ ꓛꓳꓽ ꓒꓯꓹ ꓔꓯ ꓛꓲ ꓒꓯꓹ ꓞꓲꓽ ꓖꓶ ꓗꓪ ꓛꓲ ꓙꓽ ꓣꓳˍ ꓡꓳ꓿ ꓖꓳ ꓟ ꓐꓳ ꓓꓴ ꓠꓬꓲ ꓠꓬꓲꓸ ꓠꓬꓲ ꓢ ꓞꓲ ꓡꓲ ꓝꓲ ꓗꓪ ꓐꓯ ꓓꓴ ꓠꓬ ꓣꓳ ꓮꓽ ꓙꓵ ꓢꓴ ꓠꓬ ꓡꓰ ꓐꓯ ꓕꓲ ꓡꓬ ꓥ꓿ ꓖꓳ ꓟ ꓐꓳ ꓓꓴ ꓬꓲꓻ ꓙ ꓡꓯꓽ ꓘꓳˍ ꓟ ꓕꓱ ꓟ ꓠꓽ ꓮ ꓕꓯˍ ꓟꓲ ꓙꓳ ꓠꓽ ꓔ ꓥ꓿ ꓝꓮꓲ ꓕꓲ ꓗ ꓗꓪ ꓠꓬ ꓡꓰ ꓐꓯ ꓮ ꓡꓲ ꓕꓲ ꓣꓳ ꓥ ꓟꓲ ꓚꓲ ꓛꓬ ꓶꓻ ꓬꓲ ꓟꓯꓻ ꓠ ꓗꓹ ꓡꓳ ꓕꓱ ꓡꓱ ꓐꓯˍ ꓥ꓿ ꓚꓲ ꓛꓬ ꓶꓻ ꓬꓲ ꓚꓲ ꓛꓬ ꓮ ꓡꓲ ꓐꓯ ꓟꓯꓻ ꓠ ꓗꓹ ꓥ ꓕꓱ ꓐꓰ ꓕꓱ ꓟ ꓠꓬ ꓐꓯ ꓠꓲꓹ ꓫꓵˍ ꓟ ꓕꓱ ꓟ ꓠꓬ ꓣꓳ ꓮꓸ ꓫꓵ ꓬꓰˍ ꓠꓬ ꓖꓳ ꓕꓲ ꓫꓵ ꓟꓯꓻ ꓪ ꓥꓳ꓿ ꓥ ꓟꓽ ꓥ ꓬꓲꓼ ꓤ ꓠꓬꓲ ꓤ ꓐꓴ ꓙꓲˍ ꓟ ꓬꓰˍ ꓥꓳ ꓐꓯ ꓠꓬ ꓙꓲˍ ꓟ ꓪ ꓥꓳ꓾ ꓙꓲˍ ꓟ ꓟꓯꓻ ꓪ ꓥꓳ꓿ ꓖꓳ ꓡꓱ ꓥ ꓟꓲ ꓝꓴꓲ ꓬꓰˍ ꓥꓳ ꓐꓯ ꓠꓬ ꓝꓴꓲ ꓟꓯꓻ ꓪ ꓥꓳ꓿ ꓐꓯ ꓠꓲꓹ ꓫꓵˍ ꓟ ꓕꓱ ꓟ ꓠꓬ ꓚꓲ ꓛꓬ ꓬꓰˍ ꓟ ꓚꓲ ꓛꓬ ꓟꓯꓻ ꓠ ꓗꓹ ꓥꓳ꓿ ꓚꓲ ꓛꓬ ꓝꓴꓲ ꓬꓰˍ ꓠꓬ ꓚꓲ ꓛꓬ ꓟꓯꓻ ꓠ ꓗꓹ ꓥ ꓐꓯ ꓟ ꓐꓯ ꓘꓶ ꓕꓱ ꓟ ꓥ ꓟ ꓣꓳ ꓕꓱ ꓡꓱ ꓢꓷ ꓪ ꓥ꓿ ꓝꓮꓲ ꓖꓳ ꓡꓯ ꓐꓯ ꓥꓳ ꓝꓮꓲ ꓛꓳꓼ ꓟ ꓕꓱ ꓟ ꓗꓪ ꓠꓬ ꓛꓳꓼ ꓘꓶꓽ ꓗꓪ ꓠꓬ ꓡꓰ ꓐꓯ ꓶꓼ ꓓꓳ ꓫꓱꓹ ꓓꓳ ꓢꓳ ꓟꓳ ꓡꓰ ꓢꓴ ꓠꓬ ꓬꓲ ꓙꓳˍ ꓟ ꓙꓲˍ ꓟ ꓖꓴ ꓙꓴ ꓗꓪ ꓐꓰ ꓟꓸ ꓢꓴ ꓔꓯ ꓣꓱꓽ ꓙ ꓠꓯꓹ ꓡꓳ ꓕꓱ ꓡꓱ ꓐꓯ꓿ ꓠꓬꓲꓸ ꓠꓬꓲ ꓶꓼ ꓓꓳ ꓫꓱꓹ ꓓꓳ ꓕꓱ ꓟ ꓠꓬ ꓮꓽ ꓟ ꓠꓲ ꓖꓶ ꓡ ꓥ꓿ ꓶꓼ ꓓꓳ ꓫꓱꓹ ꓓꓳ ꓙꓲˍ ꓟ ꓓꓳ ꓢꓯꓼ ꓟꓬ ꓝꓸ ꓟ ꓓꓳ ꓕꓱ ꓟ ꓠꓬ ꓣꓳ ꓐꓹ ꓐ ꓪꓴ-ꓢ ꓗꓪ ꓐꓰ ꓟꓶˍ ꓟ ꓐꓯ ꓘꓶ ꓥ ꓡꓳ꓿ ꓶꓼ ꓓꓳ ꓫꓱꓹ ꓓꓳ ꓥꓳ꓿ ꓙꓲ-ꓢꓴ ꓗꓪ ꓐꓰ ꓣꓳ ꓟꓶˍ ꓟ ꓥꓳ꓿ ꓖꓳ ꓡꓱ ꓥ ꓟꓲ ꓮꓽ ꓙꓵ ꓟ ꓬꓲ ꓚꓰ ꓕꓱ ꓟ ꓠꓽ ꓐꓹ ꓐ ꓪꓴ-ꓢ ꓡꓰ ꓙꓽ ꓖꓶˍ ꓟ ꓗꓪ ꓐꓰ ꓥꓳ꓿ ꓖꓳ ꓡꓱ ꓠꓬꓲ ꓶꓼ ꓓꓳ ꓫꓱꓹ ꓓꓳ ꓢꓳ ꓟꓶ ꓡꓰ ꓢꓴ ꓠꓬ ꓕꓱ ꓐꓯ ꓶꓼ ꓓꓳ ꓫꓱꓹ ꓓꓳ ꓕꓱ ꓟ ꓠꓬ ꓙꓲ-ꓢꓴ ꓣꓱꓽ ꓛꓰ ꓗꓪ ꓐꓰ ꓣꓳ ꓑ ꓙꓽ ꓪ ꓡꓰ ꓢꓲ ꓪꓴ-ꓢ ꓤ ꓠꓱ ꓬꓰ ꓪ ꓡꓰꓳ꓿ ꓖꓳ ꓠꓬꓲ ꓢꓳ ꓟꓶ ꓡꓰ ꓢꓴ ꓠꓬ ꓮ ꓡꓲ ꓐꓯ ꓟꓸ ꓢꓴ ꓔꓯ ꓙꓲˍ ꓟ ꓖꓴ ꓙꓴ ꓗꓪ ꓐꓰ ꓣꓴ ꓢꓲ ꓠꓲ ꓮ ꓡꓲ ꓐꓯ ꓬꓲꓻ ꓙ ꓠ ꓗꓹ ꓥ ꓕꓲ ꓐꓯ꓿ ꓠꓬꓲꓸ ꓠꓬꓲ ꓪꓴ-ꓢ ꓟꓲꓽ ꓬꓰ ꓢꓴ ꓔꓯ ꓐꓯ ꓕꓯ ꓠꓬ ꓪꓴ-ꓢ ꓟꓲꓽ ꓬꓰ ꓢꓴ ꓐꓴ ꓬꓲ ꓪꓽ ꓜꓽ ꓠꓹ ꓟ ꓓꓳ ꓠꓹ ꓟ ꓥ ꓐꓷˍ ꓥꓳ ꓐꓰ ꓣꓳ ꓕꓲ ꓪꓽ ꓕꓲ ꓪꓽ ꓖꓳ ꓡꓱ ꓓꓴꓽ ꓙꓽ ꓟ ꓟꓲ ꓙꓳ ꓗꓴˍ ꓥ꓿ ꓪꓴ-ꓢ ꓟꓲꓽ ꓬꓰ ꓢꓴ ꓕꓱ ꓟ ꓠꓬ ꓚꓲ ꓛꓬ ꓟꓲꓽ ꓐꓱ ꓘꓶꓽ ꓥꓳ꓿ ꓚꓲ ꓛꓬ ꓐꓳ ꓡ ꓚꓱꓹ꓾ ꓶꓻ ꓡꓯꓼ ꓬꓰ ꓚꓱꓹ꓾ ꓒꓴ ꓤ ꓫꓱ ꓤ ꓧꓪ ꓚꓱꓹ꓾ ꓟꓲꓽ ꓬꓰ ꓡꓳꓸ ꓬꓰ ꓚꓱꓹ ꓬꓲ ꓓꓽ ꓟ ꓕꓱ ꓡꓱ ꓫꓵꓽ ꓮꓽ ꓙꓵ ꓡꓱꓸꓼ ꓔꓯ ꓮ ꓡꓲ ꓬꓲ ꓔ ꓢꓴ ꓥ꓿ ꓡꓳ ꓗꓷ ꓔ ꓢꓴ ꓥꓳ꓾ ꓛꓬꓻ ꓔ ꓢꓴ ꓥꓳ꓿ ꓬꓲ ꓚꓲ ꓛꓬ ꓠꓬꓹ ꓙꓰ ꓙꓳ ꓙꓰ ꓚꓱꓹ ꓮꓽ ꓙꓵ ꓔꓯ ꓡꓳ ꓗꓷ ꓢꓲ ꓠꓬꓲ ꓕꓲ ꓗꓳꓹ ꓓꓵ ꓡꓱꓸꓼ ꓐꓹ ꓐ ꓪꓴ-ꓢ ꓟꓬꓱꓽ ꓔꓯ ꓬꓰ ꓔꓬ ꓢꓴ ꓥ ꓟ ꓑꓶꓸ ꓓꓴ ꓢꓯꓼ ꓟꓬ ꓝꓸ ꓟ ꓣꓱꓽ ꓛꓰ ꓟꓶ ꓡꓰ ꓢꓴ ꓶꓼ ꓓꓳ ꓫꓱꓹ ꓓꓳ ꓘꓳ ꓣꓴ ꓟꓶ ꓢꓴ ꓠꓬ ꓬꓲ ꓙꓳˍ ꓟ ꓖꓴ ꓙꓴ ꓐꓯ꓿ ꓖꓳ ꓡꓱ ꓥ ꓟꓲ ꓖꓴ ꓙꓴ ꓕꓲ ꓫꓵꓽ ꓔꓯ ꓖꓶ ꓟꓽ ꓐꓯ꓿ ꓒꓴ ꓤ ꓫꓱ ꓤ ꓔꓯˍ ꓟꓲ ꓟꓽ ꓐꓯ꓾ ꓕꓲ ꓫꓵꓽ ꓔꓯ ꓠꓬ ꓟꓽ ꓐꓯ ꓟꓽ ꓥ꓿ ꓟꓸ ꓢꓴ ꓐꓴ ꓣꓱꓽ ꓬꓯꓼˍ ꓟ ꓥꓳ꓿ ꓮꓸ ꓫꓵ ꓣꓱꓽ ꓬꓯꓼ ꓠꓬꓲꓸ ꓠꓬꓲ ꓣꓳ ꓘꓴ ꓜꓲ ꓞꓳ ꓥ ꓟꓲ ꓮꓽ ꓘꓶꓸ ꓢꓶ ꓗꓪ ꓢꓯꓼ ꓖꓶˍ ꓥꓳ꓿ ꓪꓴ-ꓢ ꓔꓯ ꓖꓶ ꓫꓸ ꓟꓳ꓿ ꓦ ꓗꓪ ꓪꓴꓽ ꓡ ꓟ ꓠꓬ ꓕꓱ ꓟ ꓥꓳ꓿ ꓣꓳ ꓘꓴ ꓜꓲ ꓞꓳ ꓘꓴ ꓠꓯꓸꓼ ꓗꓪ ꓣꓳ ꓟꓸ ꓢꓴ ꓠꓬ ꓬꓲ ꓚꓲ ꓛꓬ ꓟꓲ ꓮꓽ ꓙꓵ ꓡꓳ ꓔ ꓢꓲ ꓠꓬꓲ ꓔꓯ ꓗꓳ ꓓꓵ ꓕꓱ ꓠꓲꓹ ꓟ ꓡꓱꓸꓼ ꓪꓴ-ꓢ ꓔꓯ ꓡꓯꓼ ꓙꓱ ꓢꓲ ꓢꓯꓼ ꓕꓴ ꓔꓬ ꓟ ꓑꓶꓸ ꓓꓴ ꓬꓲ ꓦꓲ ꓗꓪ ꓣꓱꓽ ꓬꓯꓼˍ ꓟ ꓖꓴ ꓙꓴ ꓕꓲ ꓫꓬꓼ ꓡꓰ ꓟꓽ ꓐꓯ꓿ ꓒꓴ ꓤ ꓫꓵ ꓤ ꓟꓲ ꓖꓳ ꓡꓱ ꓥꓳ꓿ ꓣꓱꓽ ꓬꓯꓼˍ ꓟ ꓬꓲ ꓫꓵꓽ ꓬꓲ ꓙꓰ ꓡ ꓞꓳ ꓕꓲ ꓣꓳ ꓣꓱꓽ ꓬꓯꓼˍ ꓟ ꓥ꓿ ꓕꓱ ꓟ ꓣꓳˍ ꓟꓲ ꓢꓶꓸ ꓔ ꓟ ꓥꓳ꓿ ꓕꓱ ꓡꓱ ꓬꓲꓻ ꓙ ꓐꓯˍ ꓟ ꓟꓸ ꓟꓲ ꓕꓱ ꓟ ꓗꓪ ꓐꓰ ꓣꓳ ꓔꓯ ꓕꓱ ꓡꓱ ꓬꓲ ꓠꓬꓲꓸ ꓖꓶ ꓡ ꓟ ꓥ ꓡꓳ꓿ ꓠꓬꓲꓸ ꓠꓬꓲ ꓣꓳ ꓕꓲ ꓣꓳ ꓘꓴꓽ ꓠꓯꓸꓼ ꓗꓪ ꓡꓰ ꓮ ꓟꓬ ꓫꓵꓽ ꓣꓱꓽ ꓬꓯꓼ꓿ ꓣꓳ ꓕꓲ ꓣꓳˍ ꓟ ꓡꓰ ꓮ ꓟꓬ ꓛꓲ ꓣꓱꓽ ꓬꓯꓼ ꓥ꓿ ꓬꓲꓼ ꓤ ꓠꓬꓲ ꓤ ꓐꓴ ꓣꓳ ꓒꓴ ꓟꓽ ꓙꓳˍ ꓧꓪ ꓡꓰ ꓥꓳ ꓟꓽ ꓥ꓿ ꓣꓱꓽ ꓬꓯꓼ ꓟ ꓙꓵꓽ ꓪ ꓐꓯ ꓖꓶ ꓪꓴꓸ ꓟꓽ ꓐ ꓡ꓿ ꓒꓴ ꓤ ꓫꓵ ꓤ ꓟꓽ ꓙꓳˍ ꓟ ꓑꓶꓸ ꓓꓴ ꓠꓬꓲ ꓟꓽ ꓥ꓿ ꓕꓱ ꓟ ꓐꓯ ꓠꓲꓹ ꓫꓵˍ ꓟ ꓠꓬ ꓠꓬꓲꓸ ꓠꓬꓲ ꓣꓳ ꓘꓴ ꓜꓲ ꓞꓳ ꓗꓪ ꓟꓸ ꓔꓬ ꓟ ꓠꓬ ꓣꓳ ꓔꓯ ꓦ ꓗꓪ ꓧꓳꓽ ꓟꓸ ꓖꓶ ꓢꓴ ꓦ ꓤ ꓚꓸ ꓖꓶ ꓢꓴ ꓥ ꓟ ꓑꓶꓸ ꓓꓴ ꓟꓸ ꓢꓴ ꓐꓴ ꓦꓲ ꓘꓴꓽ ꓗꓪ ꓥ ꓠꓬ ꓟꓸ ꓢꓴ ꓐꓴ ꓣꓱꓽ ꓬꓯꓼˍ ꓟ ꓬꓲ ꓣꓱꓽ ꓬꓯꓼˍ ꓟ ꓖꓴ ꓙꓴ ꓠꓲꓹ ꓫꓵ ꓒꓴ ꓤ ꓫꓵ ꓤ ꓥ ꓟꓲ ꓣꓳ ꓬꓲꓻ ꓙ ꓔꓳꓹ ꓙ ꓠꓹ ꓟ ꓠꓬ ꓣꓳ ꓔꓯ ꓕꓱ ꓡꓰ ꓟꓸ ꓖꓶ ꓔ ꓡꓳ꓿ ꓕꓱ ꓟ ꓠꓬ ꓬꓲꓻ ꓙ ꓡꓯꓽ ꓘꓳ ꓠꓯꓹ ꓟ ꓐꓯˍ ꓟ ꓫꓱ ꓫꓱ ꓣꓳ ꓬꓲꓻ ꓙ ꓡꓯꓽ ꓘꓳˍ ꓟ ꓥ ꓡꓳ ꓐꓰ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓝꓮꓲ ꓕꓲ ꓟ ꓠꓬ ꓪꓴ-ꓢ ꓔꓯ ꓟꓳꓸ ꓟꓽ ꓟꓴ ꓕꓽ ꓬꓰ ꓕꓱ ꓡꓱ ꓐꓯ ꓦ꓿ ꓮ ꓡꓲꓳ ꓐꓯ ꓠꓬ ꓡ ꓞꓳ ꓮꓸ ꓫꓵ ꓫꓵꓸ ꓠꓬ ꓖꓳ ꓓꓱ ꓫꓵꓽ ꓡꓰ ꓫ ꓟꓶˍ ꓡꓳ꓿ 7 ꓝꓲꓸ 8 ꓝꓲꓸ ꓗꓪ ꓠꓬ ꓖꓳ ꓡꓱ ꓐꓯ ꓦ ꓥ꓿ ꓪꓴ-ꓢ ꓔꓯ ꓟꓳꓸ ꓟꓽ ꓟꓴ ꓕꓽ ꓬꓰ ꓕꓱ ꓡꓱ ꓐꓯ ꓦ꓿ ꓚꓲ ꓛꓬ ꓡꓰ ꓮ ꓡꓲ ꓐꓯ ꓚꓲ ꓛꓬ ꓔꓯ ꓕꓽ ꓗꓶꓸ꓿ ꓣꓳ ꓮ ꓡꓲ ꓕꓲ ꓣꓳ ꓥ ꓟꓲ ꓪꓴ-ꓢ ꓟꓲꓽ ꓙꓬ ꓗꓪ ꓠꓬ ꓮꓽ ꓙꓵ ꓡꓱꓸꓼ ꓒꓴ ꓞꓹ ꓡꓳ꓿ ꓬꓲꓼ ꓤ ꓠꓬꓲ ꓤ ꓐꓴ ꓪꓴ-ꓢ ꓒꓬꓱꓽ ꓕꓯ ꓗꓪ ꓪꓴ-ꓢ ꓟꓲꓽ ꓙꓬ ꓗꓪ ꓠꓬ ꓮꓽ ꓙꓵ ꓡꓱꓸꓼ ꓫꓬꓼ ꓫꓬꓸ ꓟꓳˍ ꓡꓳ꓿ ꓗꓶꓸ ꓟꓽ ꓐ ꓡ꓾ ꓚꓵꓽ ꓔ ꓟꓽ ꓐ ꓡ꓿ ꓪꓴ-ꓢ ꓔꓯ ꓟꓳꓻ ꓟꓽ ꓟꓴ ꓠꓴ ꓮ ꓟꓬ ꓛꓲ ꓬꓰ ꓔꓬ ꓖꓶ ꓪꓴ-ꓢ ꓢꓷꓸ ꓟꓽ ꓢꓷꓸ꓿ ꓢꓷꓸˍ ꓡꓳ꓿ ꓪꓴ-ꓢ ꓟꓳꓻˍ ꓡꓳ꓿ ꓬꓲꓼ ꓤ ꓠꓬꓲ ꓤ ꓐꓴ ꓐꓯ ꓠꓲꓹ ꓫꓵˍ ꓟ ꓕꓱ ꓟ ꓠꓬ ꓪꓴ-ꓢ ꓟꓲꓽ ꓙꓬ ꓗꓪ ꓠꓬ ꓮꓽ ꓙꓵ ꓡꓰ ꓒꓴ ꓒꓴ ꓡꓯꓼ ꓡꓯ ꓥ ꓟ ꓑꓶꓸ ꓓꓴ ꓠꓬꓲ ꓣꓳ ꓠꓬ ꓪꓴ-ꓢ ꓔꓯ ꓟꓳꓻ ꓟꓽ ꓟꓳꓻ ꓕꓽ ꓗꓷ ꓡꓰ ꓝꓲ꓿ ꓮ ꓡꓲꓳ ꓐꓯ ꓠꓬ ꓡ ꓞꓳ ꓮꓸ ꓫꓵ ꓫꓵꓸ ꓠꓬ ꓖꓳ ꓓꓱ ꓫꓵꓽ ꓶꓼ ꓟꓶˍ ꓥ ꓐꓰ ꓟꓲ ꓠꓯ ꓗꓪ ꓠꓲꓹ ꓘꓪ ꓫꓵ ꓓꓴ ꓟꓲ ꓠꓯ ꓚꓱꓹ ꓔꓯ ꓡꓰ ꓣꓳ ꓓꓴꓽ ꓙꓽ꓾ ꓟꓲ ꓠꓯ ꓚꓱꓹ ꓔꓯ ꓡꓰ ꓣꓳ ꓖꓼ ꓔꓬ꓾ ꓟꓲ ꓠꓯ ꓚꓱꓹ ꓔꓯ ꓡꓰ ꓣꓳ ꓬꓰ ꓔꓬ ꓥꓳ ꓐꓯ ꓠꓬ ꓮꓸ ꓫꓵ ꓶꓼ ꓟꓶ ꓠ ꓔ꓿ ꓛꓵꓽ ꓡꓰ ꓐꓬ ꓡꓰˍ ꓟ ꓶꓼ ꓟꓶˍ ꓥꓳ ꓥ꓿ ꓚꓲ ꓛꓬ ꓧꓪꓽ ꓖꓳ ꓓꓱ ꓐꓱ ꓶˍ ꓡꓰ ꓫꓵꓸ ꓢꓴ ꓠꓬ ꓧꓪꓽ ꓖꓳ ꓓꓱ ꓛꓵꓽ ꓡꓰˍ ꓟ ꓫꓬ ꓟꓶˍ ꓥꓳ꓿ ꓠꓬꓲꓸ ꓠꓬꓲ ꓟꓲ ꓠꓯ ꓡ ꓞꓳ ꓬꓲ ꓫꓱꓽˍ ꓡꓰ ꓗꓹ ꓣꓳ ꓚꓲ ꓛꓬ ꓠꓲꓹ ꓘꓪ ꓫꓵ ꓓꓴ ꓚꓱꓹ ꓔꓯ ꓡꓰ ꓟꓬ ꓟꓬ ꓢꓯꓼ ꓕꓴ ꓙꓰˍ ꓟ ꓙꓳˍ ꓥ꓿ ꓠꓬꓲꓸ ꓠꓬꓲ ꓣꓳ ꓡꓰ ꓣꓳ ꓦ ꓡꓱ ꓢꓴ ꓐꓴ ꓢꓲ ꓤ ꓐꓴ ꓡꓰ ꓣꓳ ꓚꓲ ꓛꓬ ꓣꓳ ꓧꓪꓽ ꓖꓳ ꓓꓱ ꓐꓱ ꓶ ꓔꓯ ꓡꓰ ꓓꓵꓽ ꓙꓽ ꓔꓬ ꓥꓳ ꓐꓯ ꓠꓬ ꓮ ꓡꓲ ꓥ ꓟꓲ ꓛꓵꓽ ꓡꓰ ꓐꓬ ꓡꓰˍ ꓟ ꓶꓼ ꓟꓶ ꓠ ꓔ꓿ ꓖꓳ ꓡꓱ ꓥ ꓟꓲ ꓔꓴ ꓗꓪ ꓮ ꓡꓲ ꓐꓯ ꓢꓲꓽ ꓫꓬ ꓟ ꓔꓯ ꓛꓳ ꓢꓲ ꓠꓬꓲ ꓫꓵꓸ ꓢꓴ ꓠꓬ ꓢꓲꓽ ꓫꓬ ꓟ ꓗꓪ ꓐꓰ ꓮ ꓡꓲ ꓐꓯ ꓔꓲ ꓞꓲꓼ ꓕꓲ ꓑ ꓟ ꓢꓯꓼ ꓟꓬ ꓫꓬ ꓟꓶˍ ꓥꓳ ꓕꓱ ꓡꓱ ꓐꓯ꓿ ꓦ ꓔꓯ ꓟꓳꓸ ꓢꓯꓼ ꓕꓴ ꓔ ꓟ ꓕꓱ ꓟ ꓠꓬ ꓬꓲ ꓖꓳ ꓟꓽ ꓗꓷ ꓡꓰ꓿ ꓦ ꓚꓱꓹ ꓗꓪ ꓢꓯꓼ ꓕꓴ ꓔ ꓟ ꓦ ꓔꓯ ꓟꓳꓸ ꓠꓲꓹ ꓡꓱ ꓦ ꓔꓯ ꓟꓳꓸ ꓢꓯꓼ ꓕꓴ ꓥꓳ꓿ ꓦ ꓔꓯ ꓟꓳꓸ ꓡꓰ ꓣꓳ ꓠꓬ ꓛꓳ ꓫꓱꓽ꓾ ꓦ ꓔꓯ ꓟꓳꓸ ꓡꓰ ꓣꓳ ꓠꓬ ꓖꓼ ꓙꓰ꓿ ꓧꓪꓽ ꓖꓳ ꓓꓱ ꓔꓯ ꓟꓳꓸ ꓖꓼ ꓙꓰˍ ꓟ ꓕꓱ ꓟ ꓠꓬ ꓛꓵꓽ ꓡꓰ ꓐꓬ ꓡꓰˍ ꓟ ꓥ ꓢꓲ ꓦ ꓔꓯ ꓟꓳꓸ ꓕꓱ ꓟ ꓠꓬ ꓔꓲ ꓞꓲꓼ ꓕꓲ ꓑ ꓕꓲ ꓞꓲꓼ ꓕꓲ ꓑ ꓕꓶˍ ꓟ ꓥ ꓟ ꓑꓶꓸ ꓓꓴ ꓛꓵꓽ ꓡꓰ ꓐꓬ ꓡꓰ ꓟꓽ ꓓ ꓟ ꓕꓱ ꓟ ꓣꓳ ꓶꓼ ꓟꓶ ꓓꓴ ꓥ ꓟ ꓑꓶꓸ ꓓꓴ ꓣꓳ ꓔꓯ ꓕꓱ ꓡꓰ ꓮꓽ ꓠꓬꓲꓸ ꓖꓶ ꓔ ꓥ꓿ ꓧꓪꓽ ꓖꓳ ꓓꓱ ꓗꓪ ꓠꓲꓹ ꓘꓪ ꓫꓵ ꓓꓴ ꓔꓯ ꓡꓰ ꓣꓳ ꓧꓪ ꓔꓬ ꓥꓳ ꓐꓯ ꓠꓬ ꓧꓪꓽ ꓖꓳ ꓓꓱ ꓕꓲ ꓒꓳꓹ ꓔꓯ ꓡꓰ ꓣꓳ ꓫꓵꓸ ꓔꓬ ꓥꓳ ꓐꓯ ꓠꓬ ꓮ ꓡꓲ ꓥ ꓟꓲ ꓛꓵꓽ ꓡꓰ ꓐꓬ ꓡꓰˍ ꓟ ꓣꓳ ꓶꓼ ꓟꓶˍ ꓥꓳ ꓐꓯ ꓠꓴ ꓟ ꓠꓬꓲꓸ ꓠꓬꓲ ꓪꓴ-ꓢ ꓐꓯ ꓘꓶꓽ ꓗꓪ ꓐꓰ ꓣꓳ ꓔꓯ ꓕꓱ ꓡꓰ ꓬꓲꓼ ꓠꓬꓲꓸ ꓖꓶ ꓔ ꓟ ꓥꓳ꓿ ꓕꓲ ꓣꓳ ꓛꓳꓽ ꓕꓲ ꓣꓳ ꓬꓰ ꓙ ꓡꓯꓽ ꓘꓳˍ ꓟ ꓕꓱ ꓟ ꓠꓽ ꓪꓴ-ꓢ ꓒꓬꓱꓽ ꓕꓯ ꓗꓪ ꓮꓽ ꓘꓶꓸ ꓙꓲˍ ꓟ ꓟꓬꓱꓽ ꓓꓽ ꓟ ꓕꓱ ꓟ ꓥꓳ꓿ ꓪꓴ-ꓢ ꓮꓽ ꓘꓶꓸ ꓠꓲꓹ ꓒꓴˍ ꓟ ꓥꓳ ꓐꓰ ꓬꓲꓼ ꓤ ꓠꓬꓲ ꓤ ꓐꓴ ꓣꓳ ꓕꓱ ꓡꓱ ꓓꓴꓽ ꓙꓽ ꓡꓯ꓿ ꓠꓬꓲꓸ ꓠꓬꓲ ꓖꓳ ꓟ ꓐꓳ ꓓꓴ ꓣꓳ ꓢꓯꓸ ꓔꓬ ꓟ ꓘꓴꓽ ꓠꓯꓸꓼ ꓗꓪ ꓮ ꓡꓲꓳ ꓫꓵꓽ ꓬꓲ ꓫꓵꓸ ꓣꓳ ꓫꓵꓸ ꓔꓬ ꓙꓲˍ ꓟ ꓥ ꓟꓽ ꓙꓲˍ ꓟ ꓥ꓿ ꓢꓲꓽ ꓬꓰ ꓕꓳ ꓗꓪ ꓟꓬꓽ ꓡꓰ ꓐꓯˍ ꓜꓻ ꓫꓵꓸ ꓫꓵꓸ ꓟ ꓘꓴꓽ ꓠꓯꓸꓼ ꓗꓪ ꓫꓪ ꓫꓵꓸ ꓥ ꓟꓲ ꓐ ꓡ ꓕꓲ ꓐꓱ ꓫꓵꓽ ꓟ ꓥ꓿ ꓖꓳ ꓠꓬ ꓖꓳ ꓟ ꓐꓳ ꓠꓬꓲꓸ ꓠꓬꓲ ꓣꓳ ꓠꓬ ꓙꓲˍ ꓟ ꓜꓻ ꓫꓵꓸ ꓫꓵꓸ ꓔꓬ ꓥ ꓠꓬ ꓣꓳ ꓫꓪ ꓢꓶꓽ ꓬꓲ ꓫꓵꓸ ꓫꓵꓸ ꓔꓬ ꓬꓲ ꓫꓵꓸ ꓮ ꓡꓲ ꓕꓲ ꓫꓵꓽ ꓫꓵꓸ ꓥꓳ ꓐꓯ ꓠꓬ ꓖꓳ ꓕꓲ ꓫꓵꓽ ꓶꓼ ꓟꓶˍ ꓥꓳ ꓐꓰ ꓣꓳ ꓔꓯ ꓕꓱ ꓡꓱ ꓢꓷꓸ ꓡꓰ ꓝꓲ ꓫꓵꓽ ꓦꓬꓼ ꓙꓳ ꓠꓬꓲ ꓙꓳˍ ꓟ ꓗꓪ ꓣꓳ ꓔꓯ ꓧꓪꓸ ꓛꓲꓽ ꓠꓹ ꓟ ꓪꓴ-ꓢ ꓐꓯ ꓘꓶꓽ ꓕꓱ ꓟ ꓠꓬ ꓣꓳ ꓔꓯ ꓲ ꓠꓬꓲꓸ ꓖꓶ ꓔꓬ ꓥ ꓐꓯ ꓟ ꓣꓳ ꓕꓱ ꓡꓱ ꓧꓪꓸ ꓛꓲꓽ ꓓꓴ ꓬꓰ ꓡꓯ꓿ ꓝꓮꓲ ꓟꓶꓽ ꓗꓪ 9 ꓝꓲꓸ 10 ꓝꓲꓸ ꓗꓪ ꓠꓬ ꓡꓰ ꓐꓯ ꓬꓲ ꓝꓲꓸ ꓙꓳˍ ꓠꓯ ꓞꓳ ꓤ ꓥ ꓕ ꓑꓳꓸ ꓢꓯꓼ ꓕꓴ ꓠꓹ ꓟ ꓣꓳ ꓔꓯ ꓟꓸ ꓖꓶ ꓔ ꓥ꓿ ꓬꓲ ꓝꓲꓸ ꓙꓳˍ ꓕꓯ ꓢꓯꓼ ꓕꓴ ꓠꓹ ꓟ ꓬꓰ ꓠꓹ ꓟ ꓣꓳ ꓔꓯ ꓟꓸ ꓖꓶ ꓔ ꓥ꓿ ꓣꓳ ꓠꓬ ꓙꓲˍ ꓟ ꓬꓰˍ ꓟ ꓗꓪ ꓠꓲꓹ ꓟ ꓕꓽ ꓙꓬ ꓡꓰ ꓝꓲ꓾ ꓠꓲꓹ ꓟ ꓟꓽ ꓙꓬ ꓡꓰˍ ꓠꓬ ꓬꓲ ꓝꓲꓸ ꓛꓲ ꓡ ꓕꓯ ꓮ ꓡꓲ ꓐꓯ ꓣꓳ ꓫꓬꓻ ꓟꓶˍ ꓥꓳ꓿ ꓟꓽ ꓪꓴꓸ ꓦꓬꓼ ꓠꓬꓲ ꓬꓲ ꓙꓲꓹ ꓙꓳˍ ꓟ ꓦꓬꓼ ꓠꓬꓲ ꓬꓲ ꓝꓲꓸ ꓙꓳˍ ꓕꓯ ꓢꓯꓼ ꓕꓴ ꓠꓹ ꓟ ꓣꓳ ꓔꓯ ꓬꓲ ꓠꓬꓲꓸ ꓖꓶ ꓔ ꓥ꓾ ꓡꓴ ꓔꓴ ꓧꓪꓸ ꓛꓲ ꓖꓶ ꓔꓬ ꓥ꓿ ꓖꓳ ꓡꓱ ꓠꓬꓲ ꓠꓲꓹ ꓟ ꓮ ꓡꓲ ꓐꓯ ꓙꓲˍ ꓟ ꓬꓰˍ ꓟ ꓗꓪ ꓠꓲꓹ ꓟ ꓕꓽ ꓙꓬ ꓡꓰ ꓝꓲ꓿ ꓙꓲˍ ꓟ ꓬꓰˍ ꓟ ꓮꓽ ꓙꓵ ꓡꓱꓸ ꓠꓬ ꓣꓳ ꓐꓹ ꓐ ꓪꓴ-ꓢ ꓡꓰ ꓢꓪꓽ ꓔ ꓖꓶˍ ꓡꓳ꓿ ꓣꓳ ꓐꓹ ꓐ ꓪꓴ-ꓢ ꓬꓲ ꓟꓸ ꓔ ꓗꓪ ꓐꓯ ꓡꓰ ꓐꓯ ꓟꓽ ꓥ꓿ ꓣꓳ ꓬꓰ ꓗꓷ ꓟ ꓮꓽ ꓙꓵ ꓠꓬ ꓔꓲ ꓫꓵꓽ ꓡꓰ ꓔꓲ ꓫꓵꓽ ꓠꓬ ꓐꓹ ꓐ ꓟꓲꓽ ꓙꓬ ꓗꓪ ꓣꓳ ꓔꓯ ꓮ ꓡꓲ ꓐꓯ ꓢꓪꓽ ꓖꓶ ꓔ꓿ ꓖꓳ ꓟ ꓐꓳ ꓠꓬꓲ ꓣꓳ ꓙꓲˍ ꓟ ꓬꓰˍ ꓟ ꓘꓴꓽ ꓠꓯꓸꓼ ꓗꓪ ꓮꓽ ꓟ ꓥ ꓟꓲ ꓠꓲꓹ ꓟ ꓕꓽ ꓐꓬ ꓡꓰ ꓝꓲ꓿ ꓬꓲ ꓝꓲꓸ ꓛꓵꓸ ꓕꓯ ꓶꓼ ꓟꓶˍ ꓥꓳ ꓐꓯ꓿ ꓮ ꓕꓯ ꓶꓼ ꓟꓶˍ ꓠꓬꓲꓸ ꓠꓬꓲ ꓦ ꓟꓲ ꓕꓲ ꓟ ꓦ ꓟꓲ ꓕꓲ ꓛꓬ ꓗꓪ ꓣꓳ ꓜꓻ ꓔꓶ ꓔ ꓬꓲ ꓫꓵꓽ ꓬꓲ ꓙꓰ ꓔꓶ ꓔ ꓕꓯ ꓠꓬ ꓮ ꓡꓲ ꓥ ꓟꓲ ꓜꓽ ꓪ ꓠꓹ ꓟ ꓓꓳ ꓪ ꓠꓹ ꓟ ꓥꓳ ꓥ ꓟꓽ ꓥ꓿ ꓖꓳ ꓠꓬꓲ ꓬꓲ ꓝꓲꓸ ꓛꓵꓸ ꓕꓯ ꓠꓬ ꓜꓻ ꓥ ꓟꓲ ꓖꓳ ꓡꓱ ꓶꓼ ꓟꓶˍ꓿ ꓠꓬꓲꓸ ꓠꓬꓲ ꓬꓲ ꓝꓲꓸ ꓛꓵꓸ ꓕꓯ ꓣꓳ ꓶꓼ ꓟꓶˍ ꓥꓳ ꓐꓯ ꓠꓯ ꓬꓰ-ꓢꓴ ꓙꓲ-ꓢꓴ ꓮ ꓪꓯꓹ ꓣꓴ ꓖꓶ ꓡ ꓕꓯ ꓬꓰ-ꓢꓴ ꓔꓯ ꓣꓳ ꓟꓳꓻ ꓡꓯꓽ ꓘꓳˍ ꓟ ꓦꓬꓼ ꓠꓬꓲ ꓗꓪ ꓠꓬ ꓚꓵ ꓚꓵ ꓣꓳ ꓪ ꓓꓴ ꓥꓳ꓿ ꓖꓳ ꓟ ꓐꓳ ꓠꓴ ꓮ ꓟꓶ ꓣꓳ ꓢꓯꓸ ꓔꓬ ꓟ ꓦꓬꓼ ꓠꓬꓲ ꓗꓪ ꓮ ꓡꓲ ꓕꓲ ꓣꓳ ꓥ ꓟꓲ ꓠꓲꓹ ꓟ ꓕꓽ ꓙꓬ ꓡꓰ ꓝꓲ꓿ ꓝꓮꓲ ꓟꓽ ꓞꓲ ꓣꓳ ꓠꓬ ꓬꓲ ꓝꓲꓸ ꓙꓳˍ ꓕꓯ ꓡꓰ ꓞꓳ ꓤ ꓥ ꓔ ꓑꓳꓸ ꓔꓯ ꓙꓲˍ ꓟ ꓬꓰ ꓖꓶ ꓠꓯꓹ ꓡꓳ꓿ ꓙꓲ ꓚꓱꓹ ꓗꓪ ꓟ ꓣꓳ ꓬꓲꓼ ꓤ ꓠꓬꓲ ꓤ ꓐꓴ ꓔꓯ ꓪ ꓜꓲ ꓬꓲ ꓕꓱ ꓡꓱ ꓙꓲˍ ꓟ ꓬꓲ ꓖꓶ ꓠꓯꓹ ꓡꓳ꓿ ꓠꓬꓲꓸ ꓠꓬꓲ ꓟꓲ ꓠꓯ ꓗꓪ ꓕꓲ ꓣꓳ ꓛꓳꓽ ꓕꓲ ꓣꓳ ꓬꓰ ꓙ ꓡꓯꓽ ꓘꓳˍ ꓟ ꓕꓱ ꓟ ꓠꓬ ꓠꓬꓲꓸ ꓠꓬꓲ ꓟꓲ ꓠꓯ ꓗꓪ ꓠꓬ ꓞꓳ ꓫꓵꓽ ꓞꓳ ꓙꓲꓽ ꓧꓪ ꓠꓯꓸ ꓧꓪ ꓒꓴ ꓟꓽ ꓥ꓿ ꓮꓽ ꓟꓬꓹ ꓔꓬ ꓥ꓿ ꓟꓽ ꓦ ꓡꓱ ꓢꓴ ꓐꓴ ꓥ ꓟꓲ ꓬꓲꓻ ꓙ ꓡꓯꓽ ꓘꓳˍ ꓟ ꓬꓲ ꓫꓵꓽ ꓬꓲ ꓙꓲꓽ ꓕꓱ ꓫꓵꓽ ꓬꓰ ꓟꓽ ꓗꓴꓸ ꓬꓲꓼ ꓤ ꓠꓬꓲ ꓤ ꓐꓴ ꓬꓲꓼ ꓗꓴˍ ꓡꓳ꓿ ꓟꓽ ꓦ ꓡꓱ ꓢꓴ ꓪꓴ-ꓢ ꓔꓯ ꓟꓽ ꓙꓲ ꓢꓴ ꓐꓴ ꓥ ꓟꓲ ꓕꓲ ꓣꓳ ꓛꓳꓽ ꓕꓲ ꓣꓳ ꓬꓲꓻ ꓙ ꓡꓯꓽ ꓘꓳˍ ꓟ꓾ ꓔꓳꓹ ꓙ ꓡꓯꓽ ꓘꓳˍ ꓟ꓾ ꓬꓲꓻ ꓙ ꓡꓯꓽ ꓘꓳˍ ꓟ꓾ ꓫꓸ ꓢꓴ ꓟꓶꓽ ꓢꓴ ꓔꓯ ꓬꓲꓻ ꓙˍ ꓟ꓾ ꓞꓳ ꓤ ꓞꓳ ꓫꓵꓻ ꓪꓽ ꓠ ꓗꓪ ꓬꓲꓻ ꓙˍ ꓟ ꓕꓱ ꓡꓱ ꓫꓵꓽ ꓬꓲꓼ ꓗꓴˍ ꓥ꓿ ꓬꓲꓼ ꓤ ꓠꓬꓲ ꓤ ꓐꓴ ꓖꓳ ꓠꓬꓲ ꓬꓲ ꓔꓯ ꓕꓲ ꓪꓽ ꓘꓶꓸ ꓖꓶ ꓔ ꓟ ꓖꓳ ꓟ ꓕꓯꓽ ꓢꓲ ꓗꓪ ꓠꓬꓲꓸ ꓠꓬꓲ ꓣꓳ ꓪꓴ-ꓢ ꓬꓲ ꓤ ꓬꓲ ꓠꓱ ꓐꓴ ꓠꓬ ꓪꓻ ꓜꓲ ꓕꓱ ꓡꓱ ꓫꓵꓽ ꓮ ꓡꓲ ꓐꓯ ꓙꓲˍ ꓟ ꓬꓲ ꓠꓯꓹ ꓥ ꓕꓱ ꓡꓱ ꓐꓯ꓿ ꓕꓱ ꓗꓪ ꓠꓬ ꓣꓳ ꓔꓯ ꓔꓱꓹ ꓔꓱꓹ ꓐꓯ ꓖꓶ ꓔ ꓟ ꓠꓬ ꓙꓲ ꓚꓱꓹ ꓗꓪ ꓟ ꓬꓲꓼ ꓤ ꓠꓬꓲ ꓤ ꓐꓴ ꓔꓯ ꓪꓻ ꓜꓲ ꓮ ꓡꓲ ꓐꓯ ꓬꓲꓻ ꓙ ꓡꓯꓽ ꓘꓳ ꓠꓯꓹ ꓥ ꓕꓱ ꓐꓯ꓿ ꓖꓳ ꓟ ꓐꓴ ꓠꓬꓲ ꓬꓰ-ꓢꓴ ꓙꓲ-ꓢꓴ ꓔꓯ ꓦ ꓡꓱ ꓢꓴ ꓪꓴ-ꓢ ꓔꓯ ꓦ ꓡꓱ ꓢꓴ ꓠꓬ ꓣꓳ ꓙꓲ ꓚꓱꓹ ꓗꓪ ꓦ ꓡꓱ ꓔꓬ ꓢꓴ ꓮꓽ ꓙꓵ ꓢꓴ ꓕꓲ ꓡꓬ ꓥ ꓡꓳ꓿ ꓬꓰ-ꓢꓴ ꓙꓲ-ꓢꓴ ꓔꓯ ꓦ ꓡꓱ ꓢꓴ ꓠꓬ ꓥ ꓠꓬ ꓪꓴ-ꓢ ꓬꓲ ꓐꓯ ꓘꓶ ꓔꓯ ꓙꓲ-ꓢꓴ ꓬꓲ ꓐꓯ ꓘꓶ ꓔꓯ ꓠ ꓡꓳꓸ ꓢꓴ ꓠꓬ ꓢꓲ ꓒꓽ ꓬꓰ-ꓢꓴ ꓡꓰ ꓮ ꓡꓲ ꓐꓯ꓿ ꓥꓪ ꓬꓲꓼ ꓥꓪ ꓠꓬꓲ ꓥ ꓥꓪ ꓕꓲ ꓠꓵ ꓫꓵꓽ ꓤ ꓪꓳꓼ ꓤ ꓥꓳ ꓥ ꓡꓳ ꓕꓱ ꓡꓱ ꓐꓯ꓿ ꓖꓳ ꓟ ꓐꓴ ꓠꓬꓲ ꓬꓰ-ꓢꓴ ꓙꓲ-ꓢꓴ ꓔꓯ ꓦ ꓡꓱ ꓢꓴ ꓪꓴ-ꓢ ꓔꓯ ꓦ ꓡꓱ ꓢꓴ ꓬꓲ ꓤ ꓬꓲ ꓠꓵ ꓮꓽ ꓚꓵ ꓡꓱꓸ ꓠꓬ ꓣꓳ ꓠꓬ ꓮ ꓬꓲꓼ ꓠꓬꓲ ꓤ ꓡꓰ ꓥ ꓟ ꓑꓶꓸ ꓓꓴ ꓣꓳ ꓦ ꓡꓱ ꓢꓴ ꓛꓳꓽ ꓦ ꓡꓱ ꓢꓴ ꓧꓪ ꓠꓲ ꓪꓻ ꓜꓲ ꓙꓲˍ ꓟ ꓡꓰ ꓐꓯ ꓬꓲ ꓖꓶ ꓠꓯꓹ ꓡꓳ ꓕꓱ ꓡꓱ ꓐꓯ꓿ ꓖꓳ ꓠꓬꓲ ꓙꓲˍ ꓟ ꓟꓲ ꓮꓸ ꓔ ꓟ ꓠꓸ ꓐ ꓕꓲ ꓐꓯ ꓡꓯ ꓙꓲˍ ꓟ ꓟꓲ ꓠꓬ ꓮꓸ ꓫꓵ ꓥ ꓬꓲꓼ ꓤ ꓠꓬꓲ ꓤ ꓐꓴ꓿ ꓙꓲˍ ꓟ ꓟꓲ ꓠꓸ ꓐ ꓕꓲ ꓕꓱ ꓟ ꓠꓬ ꓪꓴ-ꓢ ꓟꓲ ꓥ ꓡꓳ ꓬꓲꓼ ꓤ ꓠꓬꓲ ꓤ ꓐꓴ꓿ ꓝꓮꓲ ꓕꓲ ꓟ ꓠꓬ ꓚꓲ ꓛꓬ ꓔꓯ ꓙꓲꓽ ꓐ ꓡ ꓟ ꓕꓱ ꓟ ꓠꓬ ꓙꓲˍ ꓟ ꓟꓲ ꓓꓽ ꓟ ꓥꓳ꓿ ꓥ ꓟ ꓬꓲꓼ ꓤ ꓠꓬꓲ ꓤ ꓐꓴ ꓢꓪ ꓠꓬꓲ ꓝꓮꓲ ꓟꓽ ꓞꓲ ꓙꓲˍ ꓟ ꓟꓲ ꓠꓬ ꓮꓸ ꓫꓵ ꓥ ꓛꓳꓽ ꓒꓯꓹ ꓛꓳ ꓤ ꓔꓯ ꓬꓲꓻ ꓙˍ ꓟ ꓟꓽ ꓦ ꓡꓱ ꓢꓴ ꓔꓯ ꓗꓷ ꓦ ꓡꓱ ꓢꓴ ꓠꓬꓲ ꓬꓲꓻ ꓙ ꓟꓽ ꓓ ꓟꓽ ꓐꓯˍ ꓟ ꓖꓳ ꓡꓱ ꓟꓽ ꓦ ꓡꓱ ꓢꓴ ꓫꓱ ꓫꓱˍ ꓠꓬ ꓕꓽ ꓬꓲꓼ ꓐꓱ ꓫꓵꓽ꓿ ꓟꓽ ꓦ ꓡꓱ ꓢꓴ ꓔꓯ ꓥ ꓟꓲ ꓙꓲˍ ꓟ ꓕꓱ ꓫꓵꓽ ꓬꓲꓻ ꓙ ꓟꓽ ꓓ ꓬꓲꓼ ꓤ ꓠꓬꓲ ꓤ ꓐꓴ꓿ ꓬꓲꓻ ꓙ ꓓꓻ ꓥ ꓢꓲ ꓬꓰ ꓕꓳ ꓗꓪ ꓐꓯˍ꓿ ꓞꓳ ꓤ ꓮꓽ ꓙꓵ ꓔꓯ ꓠꓬ ꓣꓳ ꓮ ꓡꓲ ꓐꓯ ꓞꓳ ꓙꓳ ꓢꓴ ꓔꓯ ꓡꓰ ꓠꓲꓹ ꓠꓵ ꓐꓱ ꓫꓵ꓿ ꓖꓳ ꓐꓳ ꓠꓴ ꓟꓲ ꓠꓯ ꓡ ꓞꓳ ꓮꓽ ꓙꓵ ꓠꓬ ꓕꓲ ꓡꓰ ꓐꓰ ꓬꓲꓻ ꓙ ꓡꓯꓽ ꓘꓳ ꓓꓻ ꓡꓳ ꓐꓯ ꓟ ꓣꓳ ꓕꓽ ꓟꓲ ꓡꓰ ꓝꓲ꓿ ꓖꓳ ꓟ ꓕꓯꓽ ꓢꓲ ꓗꓪ ꓣꓳ ꓙꓲ ꓚꓱꓹ ꓗꓪ ꓕꓲ ꓡꓰ ꓐꓰ ꓦ ꓡꓱ ꓔꓬ ꓢꓴ ꓔꓯ ꓦꓴ ꓠꓲ ꓪꓽ ꓜꓲ ꓡꓰ ꓐꓯ ꓬꓲꓻ ꓙ ꓠ ꓗꓹ꓿ ꓮ ꓡꓲ ꓫꓵ ꓗꓪ ꓬꓲꓻ ꓙ ꓐꓯ ꓫꓸ ꓢꓴ ꓟꓶ ꓢꓴ ꓔꓯ ꓬꓲꓻ ꓙ ꓥꓳ꓿ ꓜꓽ ꓛꓲ ꓟꓶ ꓛꓲ ꓔꓯ ꓬꓲꓻ ꓙ ꓟ ꓥꓳ꓿ ꓕꓲ ꓟ ꓛꓳ ꓕꓲ ꓟ ꓮ ꓡꓲ ꓐꓯ ꓠꓲꓹ ꓫꓸ ꓟꓬ ꓫꓸ ꓟ ꓙꓳˍ ꓕꓯ ꓔꓳꓹ ꓙ ꓬꓲꓻ ꓙ ꓡꓯꓽ ꓘꓳˍ ꓟ ꓕꓲ ꓟ ꓠꓬ ꓮꓽ ꓘꓶꓸ ꓙꓲˍ ꓟ ꓥ ꓡꓳ꓿ ꓖꓳ ꓟ ꓑꓳꓸ ꓓꓴ ꓬꓲ ꓝꓲꓸ ꓦꓬꓼ ꓠꓬꓲ ꓬꓲ ꓝꓲꓸ ꓙꓳˍ ꓕꓯ ꓬꓲꓼ ꓐꓯˍ ꓟ ꓕꓲ ꓟ ꓦꓬꓼ ꓠꓬꓲ ꓬꓲ ꓝꓲꓸ ꓡꓳꓹ ꓬꓲ ꓠꓬ ꓖꓼ ꓟꓶ ꓠ ꓔꓯ ꓟꓽ ꓖꓼ ꓟꓶ ꓕꓱ ꓡꓱ ꓐꓯˍ ꓐꓷ꓿ ꓖꓳ ꓟ ꓑꓳꓸ ꓓꓴ ꓠꓬꓲ ꓬꓲꓼ ꓤ ꓠꓬꓲ ꓤ ꓐꓴ ꓦꓬꓼ ꓠꓬꓲ ꓬꓲ ꓙꓲ ꓙꓳˍ ꓕꓯ ꓠꓬ ꓕꓲ ꓙꓲˍ ꓟ ꓟꓲꓽ ꓓꓽ ꓟ ꓪꓴ-ꓢ ꓟꓲꓽ ꓗꓪ ꓢꓯꓼ ꓕꓴ ꓡꓯ꓿ ꓣꓳ ꓚꓲ ꓛꓬ ꓔꓯ ꓥ ꓟꓲ ꓙꓲꓽ ꓘꓴ ꓢꓲ ꓠꓬꓲ ꓥꓳ ꓟꓽ ꓦ ꓡꓱ ꓢꓴ ꓦ ꓡꓱ ꓢꓴ ꓘꓴꓽ ꓠꓯꓸꓼ ꓗꓪ ꓬꓲꓻ ꓙ ꓡꓯꓽ ꓘꓳˍ ꓕꓯ ꓣꓳ ꓥ ꓟꓲ ꓝꓴꓲ ꓠꓯꓸꓼ ꓗꓪ ꓟꓽ ꓓꓴ ꓡꓰ ꓠꓹ ꓟ ꓣꓳ ꓕꓲ ꓣꓳ ꓕꓲ ꓣꓳ ꓜꓽ ꓟꓳ ꓓꓴ ꓬꓲꓼ ꓡꓯ꓿ ꓠꓴ ꓙꓲˍ ꓟ ꓟꓲꓽ ꓬꓰ ꓔ ꓟ ꓮꓽ ꓙꓵ ꓠꓬ ꓦꓬꓼ ꓠꓬꓲ ꓬꓲ ꓝꓲꓸ ꓛꓲ ꓡ ꓕꓯ ꓮꓽ ꓙꓵ ꓡꓱꓸꓼ ꓣꓳ ꓶꓼ ꓫꓬ ꓟꓶˍ ꓥꓳ꓿ ꓣꓳ ꓪ ꓡꓰˍ ꓥꓳ ꓐꓱ ꓫꓵ꓿ ꓖꓳ ꓟ ꓑꓳꓸ ꓓꓴ ꓠꓬꓲ ꓠꓬꓲ ꓟꓶ ꓘꓶꓽ ꓗꓪ ꓣꓳ ꓕꓲ ꓗ ꓕꓲ ꓘꓶꓽ ꓓꓵꓽ ꓙ ꓗꓷ ꓟ ꓬꓲꓻ ꓙ ꓡꓯꓽ ꓘꓳ ꓐꓯˍ ꓟ ꓕꓲ ꓟꓴꓽ ꓗꓪ ꓐꓰ ꓣꓳ ꓢꓳ ꓙ ꓡꓯꓽ ꓘꓳ ꓗꓷ ꓟ ꓥꓳ꓿ ꓖꓳ ꓟ ꓑꓳꓸ ꓓꓴ ꓦꓬꓼ ꓠꓬꓲ ꓬꓲ ꓙꓲ ꓙꓳˍ ꓟ ꓝꓲꓸ ꓗꓪ ꓣꓳ ꓬꓲꓻ ꓙ ꓡꓯꓽ ꓘꓳ ꓐ ꓡ ꓠꓹ ꓟ ꓥ ꓟꓲ ꓣꓳ ꓖꓳ ꓡꓱ ꓢꓯꓼ ꓕꓴ ꓓꓴ ꓬꓲꓼ ꓡꓯ꓿ ꓕꓲ ꓧꓪꓹ ꓕꓲ ꓧꓪꓹ ꓣꓳ ꓥꓳꓽ ꓡꓰ ꓕꓻ ꓡꓰˍ ꓟ ꓥꓳ ꓡꓲꓸ ꓙꓰˍ ꓟ ꓝꓴꓲ ꓠꓯꓸꓼ ꓗꓪ ꓕꓲ ꓫꓵꓽ ꓫꓵꓽ ꓗꓪ ꓐꓰ ꓪꓴꓻ ꓡꓰˍ ꓟ ꓬꓲꓼ ꓤ ꓠꓬꓲ ꓤ ꓐꓴ ꓔꓯ ꓥ ꓟꓲ ꓣꓳ ꓪꓴꓸ ꓙꓲ-ꓢꓴ ꓠꓵꓻ ꓠꓲꓹ ꓙꓵꓽ ꓗ ꓗꓪ ꓐꓰ ꓬꓲꓻ ꓐꓲ ꓡꓲ ꓝꓲ ꓢꓲ ꓠꓬꓲ ꓫꓬꓹ ꓔꓱꓹ ꓖꓶ ꓡꓯꓽ ꓘꓳˍ ꓟ ꓬꓲꓻ ꓙ ꓡꓯꓽ ꓘꓳˍ ꓟ ꓣꓳ ꓬꓰˍ ꓕꓯ ꓠꓬ ꓦꓬꓼ ꓠꓬꓲ ꓬꓲ ꓝꓲꓸ ꓛꓲ ꓡ ꓕꓯ ꓣꓳ ꓬꓲꓻ ꓙ ꓗꓷˍ ꓟ ꓬꓲꓻ ꓙ ꓔ ꓟ ꓮꓽ ꓙꓵ ꓠꓬ ꓣꓳ ꓥ ꓟꓲ ꓫꓸ ꓟꓶ ꓓꓴ ꓥ ꓟ ꓑꓶꓸ ꓓꓴ ꓦꓬꓼ ꓠꓬꓲ ꓙꓳˍ ꓟ ꓝꓲꓸ ꓗꓪ ꓕꓲ ꓣꓳ ꓡꓰ ꓕꓲ ꓣꓳ ꓕꓲ ꓣꓳ ꓛꓳ ꓕꓲ ꓣꓳ ꓬꓲꓻ ꓙ ꓡꓯꓽ ꓘꓳ ꓪ ꓡꓰ ꓠꓹ ꓟ ꓣꓳ ꓖꓳ ꓡꓱ ꓢꓯꓼ ꓕꓴ ꓓꓴ ꓬꓲꓼ ꓡꓯ ꓐꓯ ꓓꓴ ꓟ ꓥ ꓟꓸ ꓟꓲ ꓗꓪ ꓐꓰ ꓣꓳ ꓢꓯꓼ ꓖꓶ ꓡꓯꓽ ꓘꓳˍ ꓟ ꓕꓱ ꓟꓬ ꓛꓲ ꓥꓳ꓿ ꓑ ꓙꓽ ꓢꓴ ꓮꓽ ꓙꓵ ꓟ ꓕꓯꓽ ꓢꓲ ꓗꓪ ꓙꓲˍ ꓟ ꓶꓼ ꓥꓳ ꓙꓱꓽ ꓖꓶˍ ꓟ ꓟꓶ ꓝꓲ ꓮꓽ ꓘꓶꓸ ꓫꓸ ꓟꓳ ꓐꓳ ꓟꓳ ꓪ꓿